ꓠꓲꓹ ꓟꓲ ꓟꓳꓻ ꓠꓲꓹ ꓗꓪ ꓔꓬ ꓟ ꓟꓸ ꓢꓴ ꓙꓵꓽ ꓢꓴ ꓡꓳꓸ ꓢꓴ ꓐꓴ ꓠꓲꓹ ꓠꓴ ꓟ ꓬꓲꓼ ꓤ ꓠꓬꓲ ꓤ ꓐꓴ ꓔꓯ ꓒꓬꓱꓼ ꓔꓳ ꓟꓳꓻ ꓡꓰ ꓧꓳ ꓟ ꓡꓰ ꓟ ꓞꓲ ꓪꓴ-ꓢ ꓐꓯ ꓘꓶꓽ ꓗꓪ ꓟꓲ ꓙꓻ ꓡꓯꓽ ꓘꓳ ꓠꓹ ꓟ ꓐꓬꓱꓽ ꓙꓲ ꓕꓲ ꓟ ꓘꓳ ꓣꓴ ꓟ ꓠꓬꓲ ꓓ ꓪꓴꓸ ꓗꓪ ꓢꓲ ꓡꓯ ꓟ ꓦꓬꓼ ꓠꓬꓲ ꓖꓶ ꓢꓴ ꓪꓴ-ꓢ ꓔꓯ ꓗꓷ ꓫꓸ ꓟꓳ꓿ ꓔꓴ ꓗꓪ ꓙꓲ ꓐꓬꓱꓼ ꓖꓶ ꓡ ꓢꓴ ꓟꓸ ꓒ ꓔꓯ ꓟꓬꓽ ꓗꓷ ꓫꓸ ꓟꓳ ꓐꓰ ꓐꓯ ꓠꓲꓹ ꓫꓸ ꓡꓳ꓿ ꓔꓴ ꓑ ꓥꓪ ꓮꓸ ꓙꓵ ꓫꓵꓻ ꓠ ꓖꓶ ꓟꓽ ꓣꓳ꓾ ꓟꓽ ꓫꓵꓻ ꓠ ꓖꓶ ꓟꓽ ꓣꓳ ꓟꓽ ꓥ꓾ ꓟꓽ ꓫꓵꓻ ꓔꓲ ꓫꓵꓻ ꓣꓳ ꓓꓳ ꓟꓽ ꓥ꓿ ꓪꓴꓸ ꓡꓰ ꓠꓬ ꓮꓽ ꓘꓶꓸ ꓛꓲ ꓠꓲꓹ ꓟꓽ ꓥ꓿ ꓟꓸ ꓐ ꓓ-ꓪꓵ ꓔꓯ ꓥ ꓟꓲ ꓕꓯ ꓜꓲ ꓧꓳ ꓟꓶ ꓠꓬ ꓗꓹ ꓛꓲ ꓡꓳ ꓟꓽ ꓥ꓿ ꓟꓸ ꓒ ꓣꓹ ꓠꓲ ꓓꓰ ꓦ ꓜꓲ ꓡ ꓧꓳ ꓡꓳ ꓐꓷ ꓟꓴ꓿ ꓪꓴꓸ ꓕꓲ ꓮꓳ ꓕꓱ ꓡꓱ ꓣꓳ ꓗꓪ ꓖꓶ ꓡ ꓟꓽ ꓪꓴꓸ ꓠꓴ ꓟ ꓖꓶ ꓟꓽ ꓓꓳ ꓙ ꓠꓲꓹ ꓟꓽ ꓥ ꓟꓽ ꓥ꓿ ꓕꓱ ꓐꓯ ꓥꓪ ꓧꓪ ꓒꓴ ꓟ ꓪꓴ-ꓢ ꓟꓲ ꓬꓰ-ꓢꓴ ꓕꓲ ꓛꓱꓼ ꓡ ꓠ ꓬꓲ ꓖꓶ ꓢꓴ ꓟꓸ ꓒ ꓣꓹ ꓠꓲ ꓥ ꓪ꓿ ꓮ ꓔꓯ ꓕꓲ ꓐꓯ ꓐꓯ ꓕꓯ ꓠꓬ ꓥꓪ ꓔꓯ ꓧꓪ ꓒꓴ ꓟ ꓖꓰ ꓠꓹ ꓟ ꓐꓬꓱꓽ ꓬꓲ ꓚꓱꓹ ꓬꓲꓼ ꓡ ꓢꓴ ꓬꓲ ꓪꓽ ꓥꓳ ꓫꓵꓽ꓿ ꓟꓽ ꓥꓪ ꓐꓯ ꓥꓪ ꓖꓳ ꓫꓵꓽ ꓶꓻ ꓡꓰ ꓬꓰ-ꓢꓴ ꓠꓬꓲ ꓡꓰ ꓟꓽ ꓢꓷꓸ ꓟꓽ ꓥ꓿ ꓮ ꓗꓪ ꓟꓽ ꓥ꓿ ꓠꓬꓲ ꓟꓲ ꓥꓪ ꓚꓲ ꓛꓬ ꓢꓴ ꓓꓯꓽ ꓢ ꓓꓻ ꓠꓬꓲ ꓗꓴꓸ ꓠꓬꓲ ꓪꓴ-ꓢ ꓟꓲ ꓓꓳꓽ ꓓꓳ ꓮꓽ ꓘꓶꓸ ꓬꓰ ꓗꓷ ꓟꓲ ꓟꓽ ꓐꓯ ꓟꓽ ꓥ꓿ ꓪꓴꓸ ꓡꓰ ꓥꓪ ꓪꓴ-ꓢ ꓠꓬꓲ ꓥꓪ ꓔꓯ ꓡꓯꓼ ꓙꓱ ꓔ ꓟ ꓡꓯꓼ ꓫꓴ ꓔꓯ ꓣꓱꓽ ꓢꓲ ꓪꓴꓸ ꓕꓲ ꓙꓶꓻ ꓤ ꓗꓪ ꓥꓪ ꓡꓰ ꓔꓬ ꓕꓱ ꓡꓱ ꓬꓰ ꓐ ꓡ ꓠꓴ ꓟ ꓠꓬ ꓟꓸ ꓒ ꓐꓹ ꓐꓲ ꓐꓴ ꓟꓸ ꓒ ꓢꓲ ꓡꓲ ꓩ ꓐꓴ ꓪꓽ ꓢ ꓫꓵ ꓬꓰ ꓥꓪ ꓑꓲ ꓡ ꓢꓲ ꓥꓪ ꓧꓪ ꓒꓴ ꓟ ꓕꓳ ꓢꓳ ꓠꓹ ꓟ ꓐꓱ ꓥ ꓔꓯ ꓔꓳ ꓙ ꓢꓴ ꓟꓽ ꓙꓳ꓿ ꓮ ꓝꓲ ꓠꓲ ꓠꓲꓹ ꓟ ꓫꓸ ꓫꓸ ꓟꓬ ꓐꓰ ꓓꓳ ꓝꓲ ꓠꓲ ꓤ ꓛꓲ ꓤ ꓟꓽ ꓥ꓿ ꓥꓪ ꓡꓳꓸ ꓓꓴ ꓟꓽ ꓙꓳ ꓧꓪ ꓒꓴ ꓟ ꓕꓳ ꓢꓳ ꓓ ꓬꓲ ꓒꓵꓽ ꓟ ꓟꓳꓸ ꓡ ꓕꓽ ꓒꓬꓱ ꓡ ꓟꓽ ꓓ ꓬꓲ ꓒꓵꓽ ꓠꓬꓲ ꓒꓵꓽ ꓠꓽ ꓡ ꓝꓲ ꓠꓲ ꓪꓽ ꓓꓯ ꓘꓴ ꓔꓬ ꓟꓽ ꓥ꓿ ꓪꓴꓸ ꓡꓰ ꓥ ꓟꓲ ꓪꓴ-ꓢ ꓡꓰ ꓬꓲ ꓪꓽ ꓢ ꓫꓵ ꓔꓯ ꓬꓰ ꓥꓪ ꓝꓲ ꓩꓴ ꓡ ꓝꓲ ꓠꓲ ꓥꓪ ꓔꓯ ꓐꓯ ꓖꓶ ꓟꓸ ꓒ ꓡ ꓢ ꓣꓳ ꓟꓽ ꓥ꓿ ꓠꓴ ꓫꓵꓽ ꓬꓲꓼ ꓙ ꓡꓯ ꓐꓯ ꓕꓲ ꓐꓯ ꓖꓶ ꓬꓲ ꓪꓽ ꓔꓯ ꓗꓹ ꓔꓯ ꓤ ꓬꓲꓼ ꓙ ꓪꓴ ꓟꓽ ꓥ꓿ ꓗꓴ ꓔ ꓪ ꓔꓯ ꓖꓰ ꓚꓳ ꓠꓹ ꓟ ꓐꓱ ꓕꓲ ꓐꓯ ꓪꓽ ꓢ ꓫꓵ ꓠꓯ ꓕꓱ ꓡꓱ ꓢꓲ ꓬꓲꓼ ꓡꓯ ꓐꓯ ꓡ꓿ ꓮ ꓡꓲ ꓠꓬꓲ ꓥꓪ ꓔꓯ ꓬꓲ ꓪꓽ ꓔꓯ ꓗꓹ ꓔꓯ ꓤ ꓙ ꓖꓴ ꓧꓳꓽ ꓙ ꓟꓽ ꓥ ꓕꓽ ꓮꓽ ꓘꓶꓸ ꓫꓸ ꓡ ꓟꓽ ꓡꓳ ꓟꓲ ꓟꓯꓼ ꓠꓯ ꓙꓲˍ ꓕꓽ ꓢꓲ ꓓꓴ ꓩ ꓪ ꓠꓬꓲ ꓕꓯ ꓕꓯ ꓠꓽ ꓟ ꓔꓯ ꓗꓪ ꓮ ꓠꓬ ꓠꓬꓲ ꓢꓲ ꓡꓰ ꓕꓯ ꓟ ꓗꓪ ꓚꓬꓴ ꓟꓳ ꓟ ꓗꓪ ꓐꓳ ꓟꓬ ꓡꓰ ꓕꓲ ꓪ ꓤ ꓑꓯꓹ ꓤ ꓠꓬꓲ ꓟ ꓗꓪ ꓮ ꓠꓬꓲ ꓕꓯ ꓔꓯ ꓗꓪ ꓓꓰ ꓓꓰ ꓤ ꓐꓳ ꓫꓵ ꓦ ꓗꓷ ꓠꓯꓸ ꓕꓲ ꓠꓽ ꓟ ꓔꓯ ꓐꓳ ꓢꓲ ꓓꓴ ꓩ ꓑꓲ ꓡꓳ ꓟ ꓥ꓿ ꓖꓳ ꓕꓯ ꓠꓬꓲ ꓗꓪ ꓮ ꓕꓽ ꓮ ꓟꓬ ꓧꓳꓽ ꓟ ꓑꓶꓸ ꓥꓪ ꓢꓲ ꓧꓳꓽ ꓖꓳ ꓟ ꓥ꓿ ꓮ ꓠꓽ ꓬꓲ ꓪꓽ ꓤ ꓛꓲ ꓖꓶ ꓠꓲ ꓥꓪ ꓔꓯ ꓐꓯ ꓖꓶ ꓡ ꓕꓽ ꓮ ꓠꓽ ꓪꓴ-ꓢ ꓠꓲꓹ ꓝꓲ ꓪꓴ ꓡꓳ ꓫꓵꓽ ꓥ ꓐꓷ꓿ ꓥꓪ ꓗꓷ ꓗꓹ ꓧꓪ ꓒꓴ ꓟ ꓖꓰ ꓠꓲꓹ ꓫꓵ ꓠꓲ ꓥ ꓢꓲ ꓡ ꓠꓹ ꓟ ꓥ ꓡꓰ ꓢꓴ ꓥꓪ ꓔꓯ ꓢꓲ ꓡ ꓟ ꓢꓲ ꓡ ꓠꓹ ꓟ ꓬꓰ ꓢꓲ ꓠꓲ ꓙꓱ ꓙꓱ ꓟ ꓠꓹ ꓔ ꓠꓬꓲ ꓟ ꓗꓪ ꓠꓲ ꓪꓴꓸ ꓘꓶꓽ ꓪꓴꓸ ꓔꓳ ꓐꓯ ꓠ ꓗꓹ ꓬꓰ ꓕꓽ ꓳ ꓟꓸ ꓒ ꓐꓴ ꓔꓲ ꓥꓳ ꓐꓯ ꓠꓯ ꓥ ꓘꓪ ꓒꓴ ꓟ ꓔꓲ ꓖꓶ ꓠꓲꓹ ꓫꓵˍ ꓥ꓿ ꓥꓪ ꓔꓯ ꓬꓲ ꓙꓬ ꓢꓴ ꓖꓶ ꓕꓲ ꓕꓲ ꓙꓳˍ ꓟ ꓥ꓾ ꓩꓴ ꓢꓲ ꓗꓹ ꓫꓵ ꓕꓲ ꓪꓰ ꓫꓵ ꓩꓵ ꓕꓲ ꓙꓳˍ ꓥ꓿ ꓪꓴꓸ ꓡꓰ ꓖꓶ ꓖꓳ ꓗꓪ ꓕꓲ ꓘꓳꓼ ꓠꓯꓸꓼ ꓗꓪ ꓕꓲ ꓕꓲ ꓣꓱꓽ ꓥ ꓐꓯ ꓕꓽ ꓬꓲ ꓪꓽ ꓢ ꓫꓵ ꓕꓲ ꓥꓪ ꓔꓯ ꓬꓲ ꓙꓬ ꓡ ꓪ꓿ ꓕꓳ ꓖꓶ ꓐꓳ ꓖꓶ ꓡ ꓢꓲ ꓠꓲ ꓟꓸ ꓒ ꓣꓹ ꓠꓲ ꓠꓲ ꓥꓪ ꓔꓯ ꓚꓱꓹ ꓡꓯꓸ ꓟꓽ ꓐꓴ ꓖꓶ ꓡꓳ ꓟ ꓥ꓿ ꓪꓴꓸ ꓡꓰ ꓠꓲ ꓥꓪ ꓔꓯ ꓪꓴ-ꓢ ꓟꓲꓽ ꓗꓪ ꓕꓱ ꓡꓱ ꓬꓰ ꓠꓹ ꓟ ꓐꓱ ꓗꓪ ꓛꓲ ꓔꓴ ꓖꓶ ꓢꓴ ꓬꓲ ꓚꓱꓹ ꓟꓳꓸ ꓖꓶ ꓢꓴ ꓠꓬ ꓟꓸ ꓒ ꓣꓹ ꓠꓲ ꓟꓸ ꓒ ꓢꓲ ꓡꓯ ꓩ ꓐꓴ ꓪꓽ ꓢ ꓫꓵ ꓥ꓿ ꓬꓲ ꓪꓽ ꓢ ꓫꓵ ꓑꓶꓸ ꓓꓴ ꓢꓲ ꓥꓪ ꓠꓬꓲ ꓟꓯꓼ ꓪꓴ-ꓢ ꓟꓲꓽ ꓗꓪ ꓓꓵꓽ ꓢꓯꓼ ꓔꓴ ꓧꓪ ꓗꓴ ꓓꓴ ꓒꓳꓹ ꓐꓯ ꓟ ꓥ꓿ ꓦ ꓓꓴ ꓒꓳꓹ ꓗꓪ ꓪꓴ-ꓢ ꓥ ꓟ ꓥ꓿ ꓪꓴꓸ ꓠꓬ ꓘꓶꓻ ꓫꓸ ꓟꓳ ꓐꓯ ꓮꓽ ꓙꓵ ꓟꓶ ꓔꓯ ꓥꓪ ꓕꓯ ꓐꓯ ꓠꓲꓹ ꓫꓵˍ ꓟ ꓥ꓿ ꓘꓶꓻ ꓫꓸ ꓟꓳ ꓐꓯ ꓟ ꓝꓴꓲ ꓠꓬ ꓝꓴꓲ ꓝꓴꓲ ꓗꓴ ꓟꓽ ꓓ ꓟ ꓥ꓿ ꓮꓽ ꓘꓶꓸ ꓡꓰ ꓮꓽ ꓘꓶꓸ ꓙꓲ ꓐꓯ ꓔ ꓮ ꓡꓲ ꓥꓪ ꓠꓬ ꓶꓻ ꓡꓰ ꓢꓴ ꓠꓬꓲ ꓫꓬꓼ ꓡꓰ ꓪ꓿ ꓟꓴꓽ ꓗꓪ ꓢꓴ ꓗꓪ ꓪꓴ-ꓢ ꓡꓰ ꓶꓻ ꓡꓰ ꓢꓴ ꓠꓬꓲ ꓫꓬꓼ ꓟ ꓥ꓿ ꓧꓪ ꓪꓴꓸ ꓓꓵ ꓒꓳꓹ ꓐꓯ ꓕꓽ ꓟꓸ ꓒ ꓣꓹ ꓠꓲ ꓐꓴ ꓪꓽ ꓢ ꓫꓵ ꓥ ꓶꓻ ꓡꓰ ꓢꓴ ꓠꓬꓲ ꓪ ꓡꓰ ꓕꓱ ꓡꓱ ꓪꓴ-ꓢ ꓟꓲꓽ ꓗꓪ ꓕꓱ ꓓꓴꓽ ꓙꓽ ꓢꓲ ꓢꓪꓽ ꓢꓲ ꓥ ꓕꓲ ꓠꓬꓲ ꓫꓵꓽ ꓥ ꓟ ꓕꓱ ꓐꓯ ꓠꓲꓹ ꓫꓵˍ ꓡ ꓫꓵˍ ꓥ꓿ ꓝꓮꓲ ꓟꓸ ꓟꓲ ꓗꓪ ꓟꓽ ꓖꓬ ꓕꓽ ꓔꓳꓸ ꓔꓳꓸ ꓮꓽ ꓘꓶꓽ ꓐꓯ ꓠꓲꓹ ꓫꓵˍ ꓟ ꓡꓰ ꓡꓳ ꓡꓳ ꓟꓲ ꓗꓴꓷꓼ ꓔꓯ ꓟꓳꓸ ꓠꓴ ꓪꓽ ꓢꓲ ꓡ ꓟ ꓥ꓿ ꓮ ꓕꓯ ꓪꓴꓸ ꓔ ꓟ ꓮꓳ ꓡꓯꓸ ꓟ ꓠꓯ ꓠꓲ ꓮꓽ ꓙꓵ ꓠꓲ ꓕꓲ ꓟ ꓥ ꓡꓯꓼ ꓡꓰ ꓔ ꓟ ꓑꓳ ꓢꓲ ꓠꓲ ꓗꓴꓷꓼ ꓪꓴꓽ ꓡ ꓟꓳ ꓡ ꓐꓯ ꓟ ꓢꓷꓸ ꓠꓲꓹ ꓕꓲ ꓚꓱꓹ ꓗꓪ ꓪꓴꓽ ꓡ ꓟꓳ ꓡ ꓟ ꓠꓽ ꓥ ꓬꓲ ꓕꓲ ꓚꓱꓹ ꓗꓪ ꓮꓸ ꓫꓵ ꓕꓲ ꓚꓱꓹ ꓗꓪ ꓮ ꓒꓳꓹ ꓒꓳꓹ ꓗꓪ ꓪꓴꓽ ꓡ ꓟꓳ ꓡ ꓟ ꓠꓬ ꓟꓽ ꓓ ꓟ ꓶꓻ ꓡꓰ ꓕꓲ ꓟ ꓥꓳ꓿ ꓒꓴ ꓙꓳ ꓬꓲ ꓟ ꓡꓳ ꓫꓵ ꓒꓴ ꓙꓳ ꓠꓹ ꓫꓵ ꓬꓲ ꓟ ꓡ ꓮ ꓟꓶ ꓕꓯ ꓗꓪ ꓕꓲ ꓬꓲ ꓟ ꓠꓬ ꓕꓯ ꓗꓪ ꓠꓬ ꓡꓳ ꓟꓲ ꓠꓯ ꓢ ꓡꓲ ꓥꓪ ꓚ ꓫꓵ ꓪꓽ ꓕꓲ ꓙꓳ ꓟ ꓥ꓿ ꓬꓲ ꓞꓲ ꓚ ꓕꓲ ꓪꓽ ꓒꓴ ꓕꓲ ꓓꓵꓽ ꓫꓵ ꓥꓳ ꓪꓽ ꓔꓯ DGP ꓡꓰ ꓪꓽ ꓘꓶꓸ ꓥꓳ ꓟ ꓥ꓿ ꓮ ꓪꓽ ꓠꓬꓲ ꓠꓲ ꓒꓴ ꓙꓳ ꓟ ꓗꓪ ꓐꓰ ꓕꓯ ꓗꓪ ꓠꓬ ꓕꓱ ꓡꓱ ꓪꓴꓽ ꓡ ꓟꓳ ꓡ ꓬꓲ ꓐ ꓡ ꓫꓵ ꓥꓳ꓿ ꓖꓳ ꓡꓱ ꓡꓳ ꓟꓴ ꓗꓪ ꓮ ꓟꓶ ꓠꓴ ꓪꓽ ꓠꓲꓹ ꓢ ꓡ ꓡ ꓞꓳ ꓡꓳ ꓟꓴ ꓗꓪ ꓙꓳ ꓢ ꓔꓬ ꓢ ꓠꓽ ꓢꓳ ꓟ ꓥ꓿ ꓕꓱ ꓡꓱ ꓫꓵ ꓐꓴ ꓟꓴ ꓗꓪ ꓔꓬ ꓟ ꓛꓲ ꓠꓽ ꓡꓳ ꓟꓴ ꓗꓪ ꓫꓵ ꓖꓶ ꓡꓰ ꓟ ꓥ꓿ ꓐꓴ ꓟꓴ ꓗꓪ ꓒꓴ ꓬꓲ ꓔ ꓮ ꓡꓲ ꓪꓽ ꓡꓰ ꓡꓳ ꓟꓴ ꓗꓪ ꓪ ꓡ ꓠꓹ ꓟ ꓐꓰ ꓦꓯꓸ ꓠꓬꓲ ꓐꓰ ꓠꓴ ꓟ ꓠꓽ ꓟ ꓥ꓿ ꓡꓳ ꓫꓴ ꓓꓳ ꓕꓲ ꓪꓰ ꓡꓰ ꓐꓯ ꓮ ꓬꓲ ꓔꓯ ꓢ ꓗ ꓐꓯ ꓛꓲ ꓒꓲ ꓡ ꓟꓯꓼ ꓓꓰ ꓒꓲ ꓡ ꓣꓳ ꓟꓯꓼ ꓐꓳ꓿ ꓮ ꓡ ꓢꓴ ꓑꓱꓽ ꓔ ꓡ ꓦ ꓧꓳ ꓡ ꓟꓲ ꓟ ꓤ ꓠꓬꓲ ꓓꓳ ꓠꓬꓲ ꓖꓴ ꓟ ꓓ ꓟ ꓥ꓿ ꓕꓲ ꓦꓲ ꓕꓲ ꓦꓲ ꓠꓽ ꓠꓲ ꓟ ꓟꓳ ꓓꓳ ꓙꓰ ꓖꓴ ꓡꓯ ꓗꓳ ꓞꓳ ꓘꓹ ꓡꓰ ꓗꓹ ꓔꓬ ꓙꓰ ꓖꓴ ꓣꓳ ꓙꓳ ꓛꓱ ꓡꓳ ꓙꓳ ꓐꓯ ꓢꓯꓼ ꓐꓯ ꓗꓪ ꓡꓳ ꓫꓴ ꓓꓳ ꓟ ꓠꓲ ꓮ ꓠꓹ ꓐꓯ ꓗꓹ ꓛꓲ ꓡꓳ ꓟ ꓟ ꓕꓲ ꓮ ꓜꓴ ꓬꓰ ꓫꓵ ꓐ ꓕꓲ ꓒꓬꓱ ꓡ ꓓꓴ ꓡꓯ ꓐꓯ ꓔ ꓮ ꓡ ꓥ ꓮ ꓐꓯ ꓗꓷ ꓕꓲ ꓛꓲ ꓡ ꓐꓯ ꓗꓹ ꓜꓳ ꓡꓯ ꓗꓷ ꓮ ꓔꓳ ꓙꓳ ꓐꓯ ꓐꓯ ꓖꓴ ꓟ ꓓ ꓟ ꓥ ꓗꓪ ꓛꓲ ꓛꓲ ꓓꓯ ꓡꓯ ꓩꓴ ꓡ ꓗꓪ ꓛꓲ ꓛꓲ ꓕꓲ ꓡꓰ ꓟ ꓥ꓿ ꓮ ꓠꓹ ꓐꓯ ꓕꓽ ꓪꓴꓸ ꓟ ꓕꓽ ꓮ ꓕꓽ ꓙꓳ ꓐꓯ ꓐꓯ ꓕꓽ ꓪꓴꓸ ꓟ ꓠꓯ ꓟ ꓥ ꓗꓪ ꓐꓴ ꓓꓵ ꓗꓪ ꓙꓳ ꓟꓲ ꓟꓲ ꓓꓵ ꓬꓰ ꓟ ꓗꓪ ꓙꓳ ꓟꓲ ꓟꓲ ꓓꓳ ꓡ ꓕꓲ ꓠꓬꓲ ꓟ ꓟ ꓥ꓿ ꓪꓴꓸ ꓕꓽ ꓒꓬꓱ ꓡ ꓥꓳ ꓐꓯ ꓟ ꓥ꓿ ꓐꓯ ꓠꓯ ꓫꓵ ꓟ ꓕꓯ ꓒꓬꓱ ꓡ ꓕꓽ ꓟꓲ ꓟꓲ ꓖꓱ ꓬꓰ ꓗꓪ ꓙꓳ ꓓꓳ ꓡ ꓕꓲ ꓠꓬꓲ ꓟ ꓠꓯ ꓚꓬꓴ ꓡ ꓥꓳ ꓐꓯ꓿ ꓐꓯ ꓠꓯ ꓫꓵ ꓟ ꓠꓬ ꓮ ꓟꓶ ꓡꓳ ꓟꓵ ꓟ ꓠꓯ ꓪꓴꓸ ꓡꓰ ꓗꓹ ꓥ ꓐꓯ ꓠꓯ ꓟ ꓖꓳ ꓡꓱ ꓠꓬꓲ ꓠꓴ ꓥ ꓟꓲ ꓮꓸ ꓫꓵ ꓐ ꓡ ꓠꓴ ꓮꓸ ꓫꓵ ꓐ ꓠꓴ ꓪꓽ ꓘꓴ ꓕꓲ ꓟ ꓢ ꓣꓳ ꓬꓲ ꓙ ꓥ꓿ ꓒꓴ ꓢꓯꓼ ꓡꓳ ꓫꓵ ꓐꓯ ꓛꓬ ꓟꓽ ꓓ ꓪꓽ ꓠꓬꓲ ꓠꓴ ꓟ ꓣꓳ ꓠꓽ ꓠꓲ ꓪꓽ ꓘꓴ ꓠꓴ ꓟ ꓗꓪ ꓙꓳ ꓣꓳ ꓗꓴꓷꓼ ꓠꓽ ꓮ ꓗꓪ ꓠꓬꓲ ꓣꓳ ꓗꓴꓷꓼ ꓣꓳ ꓗꓴꓷꓼ ꓥꓳ ꓟ ꓥ꓿ ꓣꓳ ꓗꓴꓷꓼ ꓟꓲ ꓠꓽ ꓟꓲ ꓡꓰ ꓟꓽ ꓓ ꓪꓽ ꓘꓴˍ ꓟ ꓗꓪ ꓙꓳ ꓡꓯꓼ ꓛꓲ ꓓꓴꓽ ꓙ ꓛꓲ ꓡꓳ ꓐꓰ ꓪꓽ ꓘꓴ ꓙꓽ ꓡ ꓐꓰ ꓐꓯ ꓡꓰ ꓫꓬꓹ ꓥ ꓡꓳ꓿ ꓣꓳ ꓗꓴꓷꓼ ꓐꓰ ꓥꓳ ꓤ ꓠꓬꓲ ꓘꓶꓻ ꓕꓶꓻ ꓘꓶꓻ ꓠ ꓠꓲ ꓥꓪ ꓠꓴ ꓢꓳ ꓬꓲ ꓔꓯ ꓟꓳꓸ ꓠꓬꓲ ꓟꓶ ꓕꓱ ꓡꓱ ꓥꓳ 2003 ꓘꓳꓼ ꓟꓴꓽ ꓗꓪ ꓫꓵ ꓕꓲ ꓦ ꓔꓯ ꓫꓬꓹ ꓕꓶꓻ ꓘꓶꓻ ꓟ ꓟꓶ 16 ꓘꓳꓼ ꓡꓳ ꓡ ꓪ ꓟꓶ ꓥ꓿ ꓮ ꓟꓶ ꓘꓴ ꓠꓯꓸ ꓗꓪ 343 ꓣꓳ ꓠꓯ ꓢꓳ ꓓꓳ ꓖꓴ ꓪ꓿ ꓮꓽ ꓙꓵ ꓠꓬ ꓪꓴ-ꓢ ꓟꓲ ꓔꓬ ꓟꓶ ꓥ꓿ ꓮ ꓟꓶ USA ꓗꓪ ꓗꓷ ꓢꓳ ꓔꓶ ꓦ ꓟꓶ ꓥ꓿ ꓗꓪ ꓗꓷ ꓟꓸ ꓒ ꓠꓬꓲ ꓣꓳ ꓟ ꓠꓬꓲ ꓣꓳ ꓗꓪ ꓙꓳ ꓢꓳ ꓢꓳ ꓪ ꓢꓲ ꓢꓲ ꓗꓪ ꓢꓳ ꓦꓴ ꓫꓵ ꓣꓳ ꓠꓲ ꓦꓴ ꓟꓳ ꓢꓲ ꓗꓴ ꓢꓳ ꓥ ꓟꓲ ꓣꓲ-ꓛ-ꓟꓷ ꓪꓽ-ꓙꓲ-ꓠꓲ-ꓬ ꓗꓪ ꓗꓷ ꓠꓲ ꓟꓶ ꓥ꓾ ꓕꓯ-ꓢꓲ ꓗꓪ ꓥ ꓟꓸ ꓒ ꓮꓰ ꓔꓲ ꓪꓽ ꓠꓬꓲ ꓫꓵ ꓢꓳ ꓠꓲ ꓗꓴ ꓢꓳ ꓔꓶ ꓬꓰ ꓟꓶ ꓥ꓿ ꓮ ꓕꓽ ꓮ ꓟꓶ ꓗꓪ ꓟ-ꓡꓯ-ꓫꓬ ꓗꓪ ꓥ ꓟꓲ ꓥꓳ ꓟꓶ ꓥ꓾ ꓕꓯ ꓟꓲ ꓗꓪ ꓗꓷ ꓟꓸ ꓟ ꓮ ꓠꓬꓲ ꓖꓶ ꓓꓴ ꓗꓪ ꓙꓳ ꓣꓳ ꓚ ꓙꓳ ꓢꓳ ꓥꓳ ꓫꓴ꓿ ꓮ ꓕꓽ ꓮ ꓠꓲꓹ ꓐꓯ ꓐꓴ ꓟꓴ ꓗꓪ ꓟꓲ ꓟꓽ ꓓ ꓟ ꓙꓬ ꓣꓳ ꓡꓳ ꓟꓴ ꓘꓴ ꓗꓪ ꓪꓴ-ꓢ ꓟꓲ ꓗꓪ ꓟꓶ ꓥ꓿ ꓕꓲ ꓗꓹ ꓕꓲ ꓗꓹ ꓕꓲ ꓗꓹ ꓗꓪ ꓔꓲ ꓖꓶ ꓔꓬ ꓟꓶ ꓥ꓿ ꓮ ꓕꓽ ꓢꓳ ꓬꓲ ꓠꓬ ꓣꓳ ꓗꓪ ꓠꓴ ꓟꓲ ꓫꓵ ꓕꓲ ꓟ ꓗꓪ ꓙꓳ ꓬꓲ ꓪꓴꓸ ꓫꓵ ꓢꓳ ꓬꓲ ꓥ ꓡꓰ ꓥ꓿ ꓗꓳ ꓢꓳ ꓮ ꓟꓯꓹ ꓔ ꓡꓯ ꓧꓳ ꓢꓲ ꓠꓲ ꓬꓲ ꓪꓴꓸ ꓫꓵ ꓢꓳ ꓬꓲ ꓥ ꓡꓰ ꓥ꓿ ꓬꓲ ꓢꓶꓽ ꓟ ꓮꓽ ꓓꓯ ꓫꓬ ꓥꓳ ꓟꓶ ꓥ꓿ ꓪꓴ-ꓢ ꓟꓲ ꓬꓰ ꓢꓴ ꓫꓬꓹ ꓟꓲ ꓔꓯ ꓪꓴꓸ ꓫꓵ ꓥ꓿ ꓗꓳ ꓠꓬꓲ ꓥꓪ ꓠꓴ ꓥ ꓟꓲ ꓐ ꓡ ꓟ ꓕꓲ ꓛꓳ ꓢꓲ ꓠꓲ ꓬꓲ ꓗꓳ ꓡꓱ ꓪꓴ-ꓢ ꓟꓲ ꓬꓰ ꓢꓴ ꓫꓬꓹ ꓟꓲ ꓟ ꓟꓲ ꓐꓲ ꓘꓶ ꓕꓲ ꓟ ꓟꓯꓼ ꓔꓬ ꓥ ꓐꓯ ꓠꓴ ꓟ ꓝꓮꓲ ꓟ ꓥ ꓢꓳ ꓬꓲ ꓕꓲ ꓢ ꓦ ꓙꓳ ꓟ ꓠꓯ ꓗꓪ ꓑ ꓥꓪ ꓗꓪ ꓒꓴ ꓦ 2004 ꓘꓳ ꓕꓽ ꓒꓴ ꓪꓴꓸ ꓫꓵ ꓥꓳ꓿ ꓮ ꓟꓶ 15 ꓘꓳ ꓡꓳ ꓡ ꓪ꓿ ꓕꓲ ꓦ ꓕꓲ ꓢꓲ ꓕꓲ ꓗꓳ ꓟ ꓙꓳ ꓢꓳ ꓔꓬ ꓛꓳ ꓦ ꓫꓵ ꓦ ꓦꓲ ꓦ ꓕꓲ ꓗꓳ ꓗꓪ ꓦ ꓐ ꓢ ꓟ ꓬꓲ ꓗꓳ ꓡꓳ ꓢꓳ ꓔꓬ ꓫꓵ ꓥ꓿ ꓢꓳ ꓬꓲ ꓗꓪ ꓘꓶ ꓪꓴ ꓡ ꓟ ꓡ ꓔꓬ ꓟ ꓥ꓿ ꓕꓲ ꓙꓳ ꓟ ꓠꓬ ꓟꓶ ꓔꓯ ꓠꓯ ꓗꓪ ꓒꓴ ꓦ ꓔꓯ ꓠꓯ ꓗꓪ ꓢ ꓦ ꓙꓳ ꓥꓳ꓿ ꓪ ꓔꓳ ꓟ ꓠꓬ ꓞꓲ ꓠꓲ ꓢꓲ ꓒꓴ ꓦ ꓦꓲ ꓗꓪ ꓙꓲ ꓫꓬꓹ ꓓꓳ ꓖꓳ ꓝꓲ ꓟ ꓟꓶ ꓥ ꓖꓬ ꓔ ꓟ ꓗꓴ ꓦ ꓟ ꓔꓯ ꓠꓲ ꓥ ꓠꓴ ꓢꓳ ꓦꓲ ꓓꓵ ꓑꓯ ꓬꓲ ꓫꓵ ꓓꓵ ꓑꓯ ꓐꓰ ꓢꓳ ꓒ ꓢꓳ ꓟ ꓔꓯ ꓘꓳ ꓣꓴ ꓟ ꓜꓲ ꓓꓳ ꓟ ꓔꓲ ꓢ ꓦ ꓟ 23 ꓠꓬꓲ ꓗꓪ ꓬꓰ ꓥ ꓐꓯ ꓟ ꓟ ꓥ ꓔꓯ ꓠꓯ ꓗꓪ ꓪꓴꓸ ꓡꓰ ꓠꓲ ꓢꓳ ꓦꓲ ꓠꓽ ꓠꓲ ꓗꓴ ꓡꓰ ꓢ ꓦꓲ ꓪꓴꓸ ꓡꓰ ꓥ ꓟꓲ ꓔꓯ ꓠꓯ ꓐꓰ ꓑ ꓥꓪ ꓗꓪ ꓠꓲ ꓢ ꓦ ꓢꓳ ꓢꓴ ꓦꓲ ꓥ ꓢꓲ ꓠꓲ ꓥ ꓠꓴ YCCS ꓔꓯ ꓟ ꓠꓯ ꓟ ꓥ ꓓꓲ-ꓖꓶ-ꓣꓲ ꓖꓴ ꓫꓵ ꓥ ꓟ ꓥ Bachelor of Theology ꓢꓲ ꓠꓲ Master of Divinity ꓡꓱ ꓫꓵ ꓠꓬꓲ ꓟ ꓕꓱ ꓡꓱ ꓖꓴ ꓢꓲ ꓢꓳ ꓦꓲ ꓕꓲ ꓔꓬ ꓥ꓿ ꓪꓴꓸ ꓡꓰ ꓥꓪ ꓛꓲ ꓛꓲ ꓟꓲ ꓘꓶꓽ ꓬꓲ ꓓꓽ ꓟ ꓠꓲ ꓟ ꓥ ꓪꓴ-ꓢ ꓟꓲ ꓢꓳ ꓫꓬꓹ ꓦꓬꓼ ꓟ ꓟꓲ ꓕꓲ ꓟ ꓬꓲ ꓓꓽ ꓟ ꓕꓲ ꓟ ꓥꓳ ꓐꓰ ꓕꓱ ꓡꓱ ꓠꓴ ꓪꓽ ꓔꓯ ꓢꓷꓸ ꓢꓲ ꓠꓲ ꓫꓬꓹ ꓡꓳ꓿ ꓝꓮꓲ ꓕꓲ ꓘꓶꓽ ꓠꓽ ꓠꓲ ꓮꓽ ꓠꓴ ꓑꓲ ꓠꓬ ꓐꓯ ꓠꓴ ꓟ ꓠꓲ ꓧꓶꓸ ꓕꓯ ꓥꓪ ꓠꓽ ꓠꓲ ꓡꓳ ꓟꓵ ꓗꓪ ꓬꓲ ꓪꓴꓸ ꓕꓲ ꓔꓴ ꓗꓴꓸ ꓟ 77 ꓘꓳ ꓕꓯ ꓡꓰ ꓥꓪ ꓠꓲ ꓮꓲ-ꓡꓲ-ꓕꓲ ꓔꓲ ꓔ ꓪꓴꓽ ꓕꓯ ꓠꓲ ꓬꓲ ꓪꓴꓸ ꓓꓲ ꓪꓴꓸ ꓕꓽ ꓢꓴ ꓟ ꓥ ꓔꓲ ꓥꓪ ꓐꓯ ꓓꓻ ꓟ ꓥ꓿ ꓮ ꓠꓲ ꓙꓲ-ꓢꓴ ꓗꓳ ꓢꓴ ꓑꓯꓹ ꓓꓽ ꓟ ꓗꓪ ꓟꓲ ꓣꓳ ꓡꓰ ꓢꓴ ꓙꓽ ꓗꓪ ꓟ ꓥꓪ ꓔꓯ ꓡꓯꓼ ꓫꓴ ꓕꓲ ꓟ ꓖꓶ ꓡꓳ꓿ ꓮ ꓔꓳ ꓘꓶꓸ ꓟ ꓥ ꓮ-ꓑꓵ-ꓫꓲ-ꓫꓲ ꓟ ꓢꓲ ꓠꓲ ꓕꓳ ꓕꓲ ꓟ ꓖꓶ ꓡ꓿ ꓮ ꓔꓯ ꓪ ꓕꓽ ꓣꓳ ꓙꓲ-ꓢꓴ ꓗꓳ ꓢꓴ ꓗꓪ ꓟ ꓥ ꓛꓲ ꓐꓳ ꓒꓳ ꓬꓲ ꓪꓴꓸ ꓫꓬꓹ ꓔꓳ ꓢꓴ ꓥ ꓐꓯ ꓢꓲ ꓥꓪ ꓔꓯ ꓪꓴꓸ ꓡꓰ ꓥ ꓔꓯ ꓡꓯꓼ ꓫꓴ ꓕꓲ ꓟ ꓖꓶ ꓡ꓿ ꓥꓪ ꓮ ꓡꓳ ꓔ ꓟ ꓡ ꓐꓯ ꓗꓷ ꓘꓰ ꓕꓲ ꓗꓹ ꓙꓳ ꓪꓴꓽ ꓖꓶ ꓢꓲ ꓠꓲ ꓬꓰ ꓥꓪ ꓖꓶ ꓢꓲ ꓠꓲ ꓚꓲ ꓐꓳ ꓢ ꓗꓹ ꓪꓴ ꓡ ꓮ ꓟ ꓓ ꓘꓶ ꓬꓲ ꓠꓹ ꓓ ꓟ ꓥ ꓠꓹ ꓟ ꓠꓴ ꓮ ꓡꓳ ꓟ ꓟ ꓠꓬ ꓠꓴ ꓗꓷ ꓝꓲ ꓝꓲ ꓠꓴ ꓗꓷ ꓝꓲ ꓠꓴ ꓟꓽ ꓝꓲ ꓦ ꓟꓲ ꓟ ꓪꓴꓸ ꓡꓰ ꓐꓯ ꓖꓶ ꓡ ꓟ ꓥ꓿ ꓡ ꓖꓶ ꓬꓲ ꓟ ꓤ ꓕꓲ ꓟ ꓠꓬ ꓟꓽ ꓛꓲ ꓟ ꓟ ꓬꓲ ꓟ ꓠꓲ ꓟꓽ ꓝꓲ ꓠꓬ ꓮ ꓔꓯ ꓪꓴꓽ ꓡꓳ ꓐꓯ ꓢꓲ ꓠꓲ ꓮ ꓟ ꓥ ꓗꓷ ꓪ ꓠꓹ ꓙꓳ ꓜꓲ ꓟ ꓥ꓿ ꓖꓳ ꓗꓹ ꓡꓰ ꓕꓱ ꓔꓴ ꓗꓪ ꓫꓵꓽ ꓢꓲ ꓫꓵꓽ ꓗꓳ ꓔꓯ ꓥꓪ ꓬꓲ ꓪꓴꓸ ꓟꓴ ꓪꓴꓸ ꓡꓲ ꓢꓴ ꓗꓪ ꓡꓰ ꓠꓲ ꓪꓴꓸ ꓡꓰ ꓥꓳ꓿ ꓮ ꓟ ꓔꓯ ꓖꓽ ꓟ ꓠꓬ ꓗꓳ ꓫꓵ ꓑꓯꓹ ꓟ ꓔꓯ ꓥ ꓔꓯ ꓡꓯꓼ ꓫꓴ ꓡꓴ ꓟ ꓖꓶ ꓡ ꓑꓯ ꓗꓳ ꓛꓲ ꓟ ꓗꓪ ꓡꓲ ꓢꓴ ꓗꓳ ꓡꓳ ꓗꓪ ꓟ ꓟꓶ ꓢꓯꓼ ꓗꓪ ꓬꓲ ꓪꓴꓸ ꓔꓴ ꓢꓴ ꓐꓯ ꓢꓲ ꓠꓲ ꓚꓲ ꓟꓶ ꓓꓳ ꓥ ꓔꓯ ꓪꓴꓸ ꓡꓰ ꓖꓶ ꓡ ꓡꓯꓼ ꓑꓯ ꓝꓸ ꓑꓯ ꓠꓽ ꓮ ꓠꓬ ꓑꓯ ꓖꓲ ꓗꓷ ꓡꓰ ꓟꓽ ꓢꓷ ꓟꓽ ꓥ꓿ ꓐꓯ ꓞꓲ ꓠꓽ ꓠꓬꓲ ꓟꓽ ꓠꓬꓲ ꓣꓱꓽ ꓕꓲ ꓘꓱꓹ ꓟꓽ ꓙꓳ꓿ ꓮ ꓡꓲ ꓗꓷ ꓬꓰ-ꓢꓴ ꓡꓰ ꓓꓳ ꓢꓲ ꓮ ꓔꓯ ꓙꓽ ꓟꓽ ꓥꓪ ꓬꓰ-ꓢꓴ ꓡꓰ ꓟꓽ ꓓꓳ ꓠꓬꓲ ꓟꓽ ꓥ꓿ ꓮ ꓟ ꓠꓲ ꓮ ꓫꓵ ꓟ ꓠꓲ ꓥꓳ ꓫꓵ ꓮ ꓕꓽ ꓐꓯ-ꓕ-ꓣꓲ ꓟ ꓠꓲ ꓮ ꓔꓳ ꓠꓬ ꓟꓽ ꓙꓳ꓿ ꓮ ꓠꓲ ꓗꓪ ꓐꓯ-ꓕ-ꓣꓲ ꓔꓱꓹ ꓡꓲ ꓖꓴ ꓔꓱꓹ ꓕꓽ ꓥꓪ ꓔꓯ ꓧꓳ ꓛꓲ ꓡꓰ ꓕꓲ ꓗꓹ ꓙꓳ꓿ ꓧꓳ ꓛꓲ ꓡꓰ ꓟꓽ ꓙꓬ ꓔꓲ ꓗꓪ ꓕꓲ ꓟ ꓐꓯ-ꓡꓯ-ꓢꓲ ꓙꓳ ꓠꓯ ꓟꓽ ꓥ꓿ ꓔꓲ ꓗꓪ ꓐꓯ-ꓕ-ꓣꓲ ꓳ ꓟ ꓔꓲ ꓗꓪ ꓕꓲ ꓟ ꓡꓯꓽ ꓘꓳ ꓕꓲ ꓟ ꓡꓯꓽ ꓶꓸ ꓕꓲ ꓟ ꓗꓷ ꓠꓽ ꓠꓲ ꓕꓲ ꓫꓵ ꓙꓳ ꓫꓵ꓿ ꓮ ꓕꓽ ꓠꓽ ꓠꓲ ꓣꓳ ꓟꓽ ꓢꓷꓸ ꓢꓷꓸ ꓟꓽ ꓥ꓿ ꓕꓲ ꓡꓰ ꓕꓲ ꓡꓰ ꓖꓽ ꓡ ꓖꓽ ꓖꓽ ꓔ ꓠꓲ ꓮ ꓢꓲ ꓟ ꓗꓪ ꓙꓳ ꓠꓲ ꓬꓲ ꓘꓴꓽ ꓙꓳ ꓓꓳ ꓕꓲ ꓢꓲ ꓡꓴ ꓦ ꓐ꓿ ꓕꓲ ꓢꓲ ꓔꓲ ꓑꓸ ꓕꓲ ꓟ ꓥꓪ ꓕꓲ ꓠꓬꓲ ꓥꓳ ꓠꓬꓲ ꓖ ꓙ ꓠꓬꓲ ꓠꓬꓲ ꓥꓳ ꓟ ꓥ꓿ ꓮ ꓕꓽ ꓥ ꓓꓽ ꓖ ꓐꓯ ꓞꓲ ꓔꓯ ꓠꓬꓲ ꓡꓰ ꓙꓳ ꓔꓳ ꓙꓳ ꓟ ꓥ꓿ ꓮ ꓟ ꓠꓲ ꓠꓲ ꓪꓴꓸ ꓡꓰ ꓥ ꓐꓯ ꓠꓴ ꓟ ꓥ꓿ ꓗꓪ ꓐꓯ-ꓕ-ꓣꓲ ꓟ ꓗꓪ ꓙꓳ ꓠꓲ ꓮ ꓢꓲ ꓟ ꓟ ꓥ ꓪ ꓪ ꓟ ꓓꓳ ꓟ ꓒ ꓬꓲ ꓢꓲ ꓠꓲ ꓠꓬꓲ ꓣꓱ ꓫꓵ꓿ ꓮ ꓗꓪ ꓪꓴꓸ ꓡꓰ ꓢꓯꓼ ꓕꓲ ꓗꓪ ꓕꓽ ꓮ ꓟꓶ ꓥꓪ ꓧꓪ ꓒꓴ ꓟ ꓖꓰ ꓕꓽ ꓞꓲ ꓢ ꓘꓳ ꓪꓴ-ꓢ ꓟꓬꓱꓽ ꓞꓳ ꓞꓳ ꓟ ꓥ꓿ MIT ꓗꓪ ꓥꓪ ꓘꓳ ꓢꓴ ꓥ ꓟ ꓮ ꓕꓽ ꓧꓪ ꓒꓴ ꓟ ꓦꓲ ꓘꓳ ꓢꓴ ꓮ ꓕꓽ ꓥ ꓦꓲ ꓢꓲ ꓟ ꓠꓬ ꓦꓲ ꓘꓳ ꓞꓲ ꓢ ꓘꓳ ꓥ ꓕꓽ ꓘꓶ ꓐꓯꓳ꓿ ꓮ ꓠꓽ ꓠꓴ ꓖꓶ ꓠꓲ ꓪꓴꓸ ꓠꓬꓲ ꓔꓯ ꓟꓽ ꓥ ꓪ꓿ ꓠꓴ ꓪꓴꓸ ꓠꓬꓲ ꓕꓲ ꓒꓵꓹ ꓢꓳ ꓤ ꓮ ꓕꓽ ꓢꓲ ꓪꓴ-ꓢ ꓟꓲꓽ ꓬꓲꓼ ꓤ ꓐꓯ ꓞꓲ ꓢ ꓘꓳ ꓕꓲ ꓒꓵꓹ ꓐꓯꓳ ꓟꓽ ꓥ꓿ ꓪꓴꓸ ꓡꓰ ꓐꓯ ꓟꓲ ꓞꓲ ꓢ ꓘꓳ ꓐꓯ ꓖꓶ ꓮ ꓕꓽ ꓓꓳ ꓬꓰ ꓠꓲ ꓟꓽ ꓢꓷ ꓕꓳ ꓢꓯꓼ ꓕꓳ ꓕꓽ ꓠꓬ ꓟꓽ ꓥ꓿ ꓮ ꓕꓽ ꓥ ꓠꓬꓲ ꓔꓳ ꓠꓬꓲ ꓘꓳ ꓡ ꓡ ꓟ ꓥ ꓞꓲ ꓛꓳ ꓖꓳ ꓞꓲ ꓪꓴ-ꓢ ꓟꓲꓽ ꓬꓰ ꓟꓽ ꓥ꓿ ꓪꓴꓸ ꓔꓯ ꓔꓯ ꓙꓲ ꓙꓳ ꓢꓴ ꓐꓴ ꓐꓯ ꓠꓴ ꓟ ꓠꓬ ꓟꓽ ꓥ꓿ ꓮ ꓕꓽ ꓞꓲ ꓢ ꓘꓳ ꓛꓲ ꓥꓪ ꓛꓲ ꓐꓶ ꓟꓽ ꓛꓲ ꓟꓽ ꓖꓪ ꓟꓽ ꓖꓪ ꓪꓴꓸ ꓡꓰ ꓥ ꓟꓬ ꓟꓶ ꓠꓽ ꓛꓲ ꓐꓶ ꓥ ꓡꓲ ꓗꓷ ꓔ ꓛꓲ ꓟꓽ ꓖꓪ ꓘꓶ ꓖꓪ ꓟꓽ ꓥ꓿ ꓪꓽ ꓘꓴ ꓬꓰ ꓟꓽ ꓖꓪ ꓕꓲ ꓠꓽ ꓟꓽ ꓖꓪ ꓪ ꓕꓽ ꓥ ꓠꓲꓹ ꓠꓲꓹ ꓢꓲ ꓫꓵꓽ ꓟꓽ ꓥ꓿ ꓮ ꓕꓽ ꓥ ꓟꓽ ꓖꓪ ꓖꓪ ꓢꓴ ꓥ ꓔꓯ ꓞꓳ ꓡꓰ ꓧꓳꓽ ꓞꓳ ꓗꓷ ꓔꓯ ꓗꓷ ꓡ ꓟꓽ ꓖꓪ ꓧꓳꓽ ꓡꓰ ꓥ ꓗꓷ ꓡ ꓘꓳ ꓞꓳ ꓗ ꓘꓶ ꓣꓱꓽ ꓪ ꓡꓰ ꓙꓳ ꓟ ꓒ ꓬꓰ ꓕꓽ ꓖꓶ ꓠꓲ ꓮ ꓕꓽ ꓗꓪ ꓠꓬꓲ ꓔꓳ ꓠꓬꓲ ꓘꓳ ꓗꓪ ꓞꓳ ꓡꓰ ꓘꓳ ꓓꓰ ꓟꓽ ꓥ꓿ ꓥꓪ ꓣꓲ-ꓗꓳ-ꓓꓲ ꓬꓰ ꓪ꓾ ꓣꓲ-ꓗꓳ-ꓓꓲ ꓟ ꓖꓶ ꓬꓰ ꓗꓪ ꓠꓬꓲ ꓔꓳ ꓠꓬꓲ ꓘꓳ ꓔꓯ ꓡꓲ ꓢꓴ ꓗꓳ ꓡꓳ ꓗꓪ ꓠꓽ ꓮ ꓟ ꓣꓲ-ꓗꓳ-ꓓꓲ ꓢꓴ ꓡꓰ ꓟ ꓬꓰ ꓢꓲ ꓟꓽ ꓥ꓿ ꓥꓪ ꓬꓲ ꓧꓶ ꓔꓯ ꓪꓴꓸ ꓔꓳ ꓫꓵꓽ ꓥꓳ꓿ ꓮ ꓗꓪ ꓡꓰ ꓬꓲ ꓢꓲ ꓮ ꓟꓶ ꓗꓪ ꓛꓲ ꓟꓲ ꓣꓲ-ꓗꓳ-ꓓꓲ ꓢꓴ ꓡꓰ ꓬꓰ ꓟꓽ ꓥ꓿ ꓟꓴ ꓖꓪ ꓥ ꓟꓬ ꓡ ꓫꓵꓽ ꓞꓲ ꓮꓸ ꓐ ꓛꓲ ꓗ ꓕꓯ ꓠꓴ ꓔꓯ ꓗꓷ ꓩꓴ ꓪ ꓞꓳ ꓫꓵꓽ ꓞꓲ ꓫꓵꓽ ꓥꓳ ꓗꓪ ꓚꓳ ꓮ ꓟꓶ ꓠꓲ ꓠꓲ ꓣꓲ-ꓗꓳ-ꓓꓲ ꓟ ꓧꓶ ꓔꓯ ꓢ ꓔꓯ ꓮ-ꓖ-ꓡꓲ ꓬꓰ ꓪꓴꓸ ꓔꓯ ꓮ ꓟꓶ ꓠꓲ ꓐꓶ ꓮ ꓧꓹ ꓟꓽ ꓥ꓿ ꓮ ꓡꓲ ꓟ ꓔꓯ ꓠꓲ ꓮ ꓡꓲ ꓟꓶ ꓢꓯꓼ ꓗꓪ ꓚꓳ ꓠꓲ ꓮ ꓟꓶ ꓖꓳ ꓢꓯꓼ ꓕꓴ ꓔꓬ ꓔꓯ ꓐꓯ ꓖꓳ ꓔꓯ ꓙꓳ ꓟꓽ ꓥ꓿ ꓥ ꓠꓴ ꓠꓲ ꓡꓳ ꓟꓴ ꓘꓪ ꓔꓯ ꓗꓳ ꓔ ꓪꓴ ꓕꓯ ꓡꓰ ꓢ ꓗꓪ ꓛꓲ ꓕꓲ ꓖꓲ ꓙꓳ ꓫꓵꓽ ꓥꓳ ꓡꓳ ꓕꓯ ꓟꓲ ꓗꓪ ꓠꓲ ꓥꓪ ꓔꓯ ꓧꓪ ꓟ ꓡ ꓠꓬ ꓢꓲ ꓟꓽ ꓥ꓿ ꓮ ꓕꓯ ꓞꓯꓹ ꓔꓲ ꓫꓵꓽ ꓟ ꓠꓯ ꓠꓲ ꓡꓲ ꓢꓴ ꓗꓰ ꓔ ꓠꓴ ꓑꓬ ꓫꓵꓽ ꓟꓬ ꓔꓯ ꓐꓰ ꓟ ꓖꓶ ꓞꓲ ꓡꓰ ꓒꓴ ꓗꓪ ꓥꓪ ꓠꓲ ꓪꓴ ꓢ ꓥꓳ ꓢꓲ ꓖꓳ ꓟ ꓠꓯ ꓠꓹ ꓟ ꓠꓬꓲ ꓔꓳ ꓢꓲ ꓥꓪ ꓠꓬꓲ ꓔꓳ ꓢꓲ ꓛꓳ ꓘꓳ ꓔꓯ ꓡꓳ ꓟꓵ ꓗꓪ ꓥ ꓡꓳ ꓡ ꓞꓳ ꓒꓳꓹ ꓢꓲ ꓡꓳ ꓫꓬ ꓑꓮꓲ ꓘꓴ ꓐꓰ ꓠꓹ ꓟ ꓜꓳ ꓬꓰ ꓡꓯ ꓬꓲ ꓫꓵꓽ ꓡꓯ ꓒꓯꓹ ꓖꓳ ꓫꓵꓽ ꓮ ꓡꓲ ꓟ ꓟꓲ ꓒꓴ ꓓ ꓜꓴ ꓮ ꓘꓶ ꓒꓴ ꓓ ꓐꓯ ꓠꓯ ꓟ ꓥ꓿ ꓒꓴ ꓓ ꓠꓬ ꓜꓴ ꓬꓰ ꓚ ꓟ ꓥ ꓖꓶ ꓫꓵꓽ ꓣꓷ-ꓢꓲ-ꓔꓯ ꓬꓰ ꓡꓯ ꓐꓱ ꓫꓬ ꓠꓯ ꓟ ꓥ꓿ ꓖꓳ ꓢꓲ ꓔꓬ ꓪꓴꓽ ꓡꓲ-ꓖ-ꓡꓯꓸ ꓔꓲ ꓣꓳ ꓫꓬ ꓠꓯ ꓟ ꓥ꓿ ꓪꓴꓸ ꓡꓰ ꓠꓲ ꓥꓪ ꓠꓴꓽ ꓥ ꓟꓲ ꓮ ꓠꓴ ꓑꓬ ꓐꓯ ꓠꓴ ꓟ ꓕꓱ ꓫꓵꓽ ꓗꓪ ꓙꓳ ꓠꓲ ꓟ ꓥ꓾ ꓮꓸ ꓗꓪ ꓙꓳ ꓐꓰ ꓝꓲ ꓟꓬꓱ-ꓢꓲ ꓗꓪ ꓙꓳ ꓡꓰ ꓫꓵꓽ ꓟꓲ ꓓꓳ ꓛꓲ ꓔꓴ ꓐ ꓡ ꓟ ꓪꓴ-ꓢ ꓟꓲ ꓓꓳ ꓛꓲ ꓔꓴ ꓐ ꓡ ꓟ ꓟꓲ ꓬꓲ ꓠꓹ ꓪ ꓫꓵꓽ ꓥꓳ ꓫꓵꓽ꓿ ꓖꓳ ꓡꓳ ꓟꓵꓽ ꓗꓪ ꓮꓸ ꓫꓵ ꓥ ꓟꓲ ꓔꓬ ꓪꓴꓽ ꓬꓰ ꓪ ꓠꓹ ꓟ ꓐꓰ ꓝꓲ ꓠꓲ ꓔꓴ ꓞꓲ ꓛꓳ ꓘꓳ ꓔꓯ ꓥꓪ ꓚꓲ ꓛꓬ ꓪꓴꓸ ꓓꓳ ꓝꓲ ꓡꓳ ꓟꓵꓽ ꓕꓱ ꓟꓵꓽ ꓮꓽ ꓙꓵ ꓔꓯ ꓗꓪ ꓫꓬ ꓟ ꓡꓲ ꓢꓴ ꓗꓰ ꓔꓯ ꓮ ꓠꓴ ꓑꓬ ꓫꓵꓽ ꓟꓬ ꓔꓲ ꓡꓲ ꓢꓴ ꓐꓲ ꓣꓳ ꓠꓴ ꓢꓯꓼ ꓜꓴ ꓡꓰ ꓖꓴ ꓟꓲ ꓓ꓿ ꓡꓲ ꓢꓴ ꓐꓲ ꓣꓳ ꓠꓴ ꓢꓯꓼ ꓜꓴ ꓕꓲ ꓡꓰ ꓟꓲ ꓓ ꓝꓲ ꓣꓳ ꓕꓲ ꓪꓽ ꓔꓯ ꓒꓴ ꓪ ꓥ꓿ ꓮ ꓟꓬ ꓘꓴ ꓠꓯꓸ ꓗꓪ ꓥꓪ ꓠꓴ ꓮ ꓟꓶ ꓔꓲ ꓢ ꓘꓳ ꓡꓲ ꓘꓳ ꓘꓴ ꓠꓯꓸ ꓗꓪ ꓠꓽ ꓠꓲ ꓮ ꓟꓬꓱ ꓔꓯ ꓔꓲ-ꓬ-ꓔꓷ ꓟ ꓥ꓾ ꓠꓯ-ꓫꓲ-ꓠꓷ ꓔꓲ-ꓬ-ꓔꓷ ꓪ ꓥ ꓟꓲ ꓠꓴ ꓕꓲ-ꓪꓲ ꓡꓯꓸ ꓠꓽ ꓡꓰ ꓡꓲ ꓙꓲ ꓬꓲ ꓪꓽ ꓪ ꓠꓴ ꓔꓳ ꓞꓲ ꓛꓳ ꓘꓳ ꓟ ꓠꓲ ꓥꓳ꓿ ꓮ ꓕꓽ ꓟ ꓠꓽ ꓠꓲ ꓡꓲ ꓢꓴ ꓘꓳ ꓛꓳ ꓥ ꓪꓴꓸ ꓫꓵꓽ ꓫꓵꓽ ꓙꓲ ꓔ ꓘꓳ ꓛꓳ ꓫꓵꓽ ꓙꓲ ꓟ ꓖꓶ ꓝꓲ ꓠꓲ ꓥꓪ ꓠꓴ ꓖꓳ ꓗꓪ ꓠꓽ ꓡꓰ ꓡꓲ ꓙꓲ ꓢꓲ ꓗꓸ ꓠꓲ ꓗꓪ ꓙꓳ ꓡꓯꓸ ꓕꓳ ꓟ ꓥ ꓠꓴ ꓬꓲ ꓪꓽ ꓡꓰ ꓪ ꓟ ꓥ꓿ ꓝꓮꓲ ꓖꓳ ꓟ ꓡꓰ ꓢꓲ ꓐꓬ-ꓠ ꓗꓪ ꓥ ꓟꓲ ꓥꓪ ꓠꓴ ꓖꓲ ꓪ꓿ ꓐꓬ-ꓠ ꓥ ꓟꓲ ꓥꓪ ꓠꓴ ꓡꓲ ꓢꓴ ꓮ ꓠꓴ ꓑꓬ ꓟ ꓡꓲ ꓢꓴ ꓮꓸ ꓞꓲ ꓟ ꓥ ꓟꓬꓱ-ꓜꓲ-ꓫꓲ ꓠꓲ ꓬꓲ ꓔ ꓟ ꓮ ꓓꓲ ꓡꓳ ꓐꓯ ꓟ ꓡꓲ ꓢꓴ ꓖꓪ ꓛꓲ ꓟ ꓬꓲ ꓢꓯꓼ ꓮ ꓗꓪ ꓠꓽ ꓠꓲ ꓘꓳ-ꓕꓲ-ꓐꓷ-ꓣꓲ ꓟ ꓥ ꓡꓰ ꓟ ꓥ꓿ ꓘꓳ-ꓕꓲ-ꓐꓷ-ꓣꓲ ꓠꓲ ꓥ ꓡꓰ ꓥ ꓟꓲ ꓥ ꓠꓴ ꓘꓳ-ꓕꓲ-ꓐꓷ-ꓣꓲ ꓐꓯ ꓕꓯ ꓥ ꓠꓴ ꓣꓲ-ꓗꓳ-ꓓꓲ ꓗꓪ ꓬꓲ ꓢꓲ ꓠꓲ ꓐꓬ ꓐꓬ ꓬꓲ ꓔ ꓕꓯ ꓠꓬ ꓡꓲ ꓛꓲ ꓥꓳ ꓛꓲ ꓮ ꓗꓸ ꓗꓴꓷꓼ ꓟ ꓥ ꓟꓲ ꓥꓪ ꓠꓴ ꓠꓬ ꓮ ꓟꓯꓹ ꓫꓵ ꓖꓳ ꓡꓱ ꓬꓲ ꓔ ꓟ ꓥ꓿ ꓮ ꓟꓶ ꓪ ꓦꓬꓼ ꓠꓬ ꓜꓲ ꓦꓬꓼ ꓠꓬꓲ ꓗꓪ ꓞꓳ ꓡꓰ ꓥ ꓟꓲ ꓗꓹ ꓛꓲ ꓞꓳ ꓟꓳ ꓟꓲ ꓗꓹ ꓛꓲ ꓟꓳ ꓠꓹ ꓥꓪ ꓓꓳ ꓡꓰ ꓮ ꓔꓯ ꓘꓳ-ꓣꓲ-ꓮꓲ-ꓕꓲ ꓐꓲ ꓔꓳ ꓫꓵ ꓥꓳ ꓫꓵ꓿ ꓓꓽ ꓖꓳ ꓟ ꓔꓯ ꓥ ꓟꓲ ꓕꓯ ꓠꓬꓲ ꓙꓳ ꓠꓬ ꓖꓳ ꓟ ꓔꓯ ꓮ ꓡ ꓥ ꓬꓲ ꓙꓲ ꓟꓳ ꓪꓴꓽ ꓙꓲ ꓟ ꓡ ꓢꓲ ꓠꓲ ꓡꓲ ꓢꓴ ꓗꓳ ꓫꓵ ꓐꓯ ꓠꓽ ꓡ ꓕꓽ ꓠꓬ ꓬꓲ ꓘꓶ ꓠꓲ ꓫꓬ ꓮ ꓞꓲ ꓠꓲ ꓬꓰ ꓟꓴ ꓗꓳ ꓫꓵ ꓡꓲ ꓦ ꓕꓽ ꓠꓬ ꓡꓳ ꓟꓵ ꓔꓯ ꓔ ꓕꓲ ꓦ ꓢ ꓞꓲ ꓥꓪ ꓫꓵ ꓙꓳ ꓟ ꓗꓪ ꓐꓰ ꓢꓴ ꓫꓵ ꓕꓲ ꓫꓬ ꓡꓰ ꓐꓬ ꓠꓽ ꓟ ꓗꓪ ꓖꓰ ꓢꓲ ꓖꓳ ꓗꓪ ꓟ ꓥ ꓖꓪ ꓘꓰ ꓘꓰ ꓟ ꓖꓳ ꓓꓴ ꓕꓲ ꓬꓲ ꓦ ꓥ꓿ ꓖꓳ ꓟ ꓔꓯ ꓠꓬ ꓠꓬꓲ ꓟꓲ ꓥꓪ ꓡꓰ ꓢꓴ ꓗꓪ ꓛꓲ ꓛꓲ ꓟ ꓛꓲ ꓖꓴ ꓛꓲ ꓟ ꓔꓯ ꓮ ꓘꓶ ꓠꓴ ꓡꓰ ꓪ꓿ ꓕꓱ ꓟ ꓔꓯ ꓖꓰ ꓝꓲ ꓓꓴ ꓥꓳ ꓐꓯ ꓠꓬꓲ ꓬꓲ ꓖꓳ ꓠꓽ ꓐꓯ ꓗꓷ ꓦꓲ ꓡ ꓪ꓿ ꓖꓳ ꓡꓱ ꓗꓷ ꓢꓴ ꓠꓽ ꓔꓳ ꓔꓳ ꓐꓯ ꓓꓳ ꓙ ꓟ ꓟ ꓗꓷ ꓠꓲ ꓪ꓿ ꓬꓲ ꓙꓲ ꓟꓳ ꓪꓴꓽ ꓙꓲ ꓕ ꓠ ꓗꓪ ꓙꓳ ꓕꓳ ꓪꓴꓽ ꓛꓲ ꓡ ꓪ꓿ ꓔꓬ ꓪꓴꓽ ꓛꓲ ꓡ ꓝꓲ ꓠꓲ ꓠꓴ ꓪꓽ ꓔꓯ ꓢꓲ ꓗꓷ ꓪ꓿ ꓠꓴ ꓪꓽ ꓡꓰ ꓢꓴ ꓫꓵꓽ ꓔꓲ ꓕꓲ ꓫꓵꓽ ꓟ ꓠꓬ ꓡꓳ ꓟꓶ ꓟꓶ ꓮꓽ ꓙꓵ ꓪꓴꓸ ꓗꓪ ꓐꓬ ꓠꓽ ꓗꓪ ꓖꓰ ꓢꓲ ꓠꓲ ꓬꓲ ꓛꓲ ꓕꓱ ꓡꓱ ꓬꓰ ꓖꓶ ꓓꓴ ꓥ ꓐꓯ ꓕꓯ ꓥꓪ ꓚꓲ ꓛꓬ ꓡꓰ ꓧꓳꓹ ꓟꓴ ꓢꓲ ꓠꓲ ꓐꓬ ꓠꓽ ꓗꓪ ꓖꓰ ꓪ꓿ ꓕꓳ ꓟ ꓥ ꓟꓲ ꓡꓲ ꓢꓴ ꓗꓳ ꓡꓳ ꓗꓪ ꓮꓸ ꓫꓵ ꓥ ꓐꓯ ꓕꓯ ꓠꓬ ꓟ ꓥ ꓕꓳ ꓮ ꓠꓴ ꓑꓲ ꓠꓬ ꓕꓲ ꓛꓱ ꓗꓪ ꓡꓲ ꓢꓴ ꓐꓲ ꓜꓯꓼ ꓐꓲ ꓜꓳꓽ ꓠꓴ ꓢꓯꓼ ꓕꓲ ꓕꓲ ꓛꓱ ꓗꓪ ꓬꓲ ꓔꓬ ꓢꓴ ꓐꓴ ꓡꓰ ꓬꓲ ꓔ ꓟ ꓡꓯꓼ ꓓꓴ ꓥꓪ ꓟꓽ ꓬꓲ ꓪꓽ ꓬꓲ ꓔ ꓟ ꓟꓴ ꓖꓪ ꓐꓰ ꓕꓱ ꓡꓱ ꓗꓪ ꓚꓲ ꓛꓬ ꓟ ꓙꓰ ꓥꓪ ꓚꓲ ꓛꓬ ꓡꓰ ꓧꓳꓹ ꓟꓴ ꓢꓲ ꓬꓲ ꓔ ꓡ ꓐꓯˍ ꓟꓲ ꓮ ꓔ ꓠꓲ ꓣꓳ ꓥ ꓟꓲ ꓮ ꓟꓶ ꓡꓲ ꓢꓴ ꓐꓲ ꓜꓳꓽ ꓠꓲꓹ ꓢꓲ ꓜꓳꓽ ꓗꓪ ꓐꓰ ꓕꓱ ꓡꓱ ꓬꓲ ꓔ ꓖꓽ ꓟ ꓓꓰ ꓗꓪ ꓟꓲ ꓡꓰ ꓮ ꓠꓴ ꓑꓲ ꓠꓬ ꓑꓬꓽ ꓐꓪ ꓬꓲ ꓪꓴꓸ ꓓꓽ ꓧꓪ ꓐꓰ ꓔꓯ ꓡꓯꓽ ꓧꓪ ꓟ ꓐꓰ ꓟꓴꓽ ꓖꓪ ꓖꓪ ꓔꓯ ꓡꓯꓽ ꓧꓪ ꓟ ꓖꓽ ꓟ ꓓꓰ ꓗꓪ ꓗꓳ ꓫꓵꓽ ꓑꓯꓹ ꓬꓰ ꓪ ꓡꓰ ꓪ ꓟ ꓥ꓿ ꓮ ꓟꓶ ꓢꓲ ꓕꓲ ꓦ ꓟ ꓔꓯ ꓧꓪ ꓖꓽ ꓟ ꓓꓰ ꓗꓪ ꓥ ꓓꓳ ꓬꓲ ꓓꓴ ꓙꓳˍ ꓟ ꓥ꓿ ꓮ ꓕꓽ ꓟꓴꓽ ꓗꓪ ꓫꓵꓽ ꓕꓲ ꓦ ꓕꓽ ꓠꓲ ꓥꓪ ꓠꓴꓽ ꓠꓲ ꓡꓲ ꓢꓴ ꓗꓳ ꓡꓳ ꓗꓪ ꓮ ꓟꓶ ꓓꓲ-ꓜꓮꓲ-ꓠ ꓠ ꓥ ꓚꓬꓴ ꓓꓰꓽ ꓙ ꓠꓯ ꓢ ꓣꓳ ꓗꓷ ꓡꓰ ꓪ꓿ ꓪꓴꓽ ꓐꓲ ꓡꓰ ꓥ ꓟꓲ ꓞꓲ ꓠꓲ ꓠꓬꓲ ꓔꓴ ꓞꓲ ꓦꓲ ꓗꓪ ꓗꓪ ꓡꓳ ꓟꓵ ꓕꓱ ꓟꓵ ꓡꓱꓸ ꓙꓰ ꓗꓪ ꓓꓰꓽ ꓙ ꓠꓯ ꓔꓯ ꓡꓰ ꓧꓪ ꓟ ꓗꓪ ꓠꓸ ꓐ ꓕꓲ ꓪ ꓡꓳ꓿ ꓪꓴꓽ ꓐꓲ ꓡꓰ ꓡꓲ ꓢꓴ ꓟꓽ ꓙꓲ ꓠꓽ ꓢꓴ ꓥ ꓪ꓿ ꓬꓲ ꓠꓲ ꓬꓲ ꓔ ꓟ ꓓꓰꓽ ꓙ ꓟ ꓠꓽ ꓮ ꓘꓶꓸ ꓓꓴ ꓙ ꓟꓶ ꓮ ꓘꓶꓸ ꓘꓳꓽ-ꓕꓯ-ꓐꓳ-ꓣꓲ ꓥꓳ ꓫꓵ ꓓꓽ ꓗꓯ ꓲ-ꓕ-ꓠꓯ-ꓫꓲ-ꓠ ꓡꓰ-ꓪ ꓬꓲ ꓬꓲ ꓐ ꓡ ꓐ꓿ ꓖꓳ ꓠꓬꓲ ꓓꓰꓽ ꓙ ꓠꓯ ꓟꓯꓸ ꓗꓪ ꓙꓳ ꓠꓬꓲ ꓬꓲ ꓠꓽ ꓐ ꓕꓲ ꓪ ꓡꓰ ꓪ꓿ ꓮ ꓕꓽ ꓜꓯꓽ ꓟꓲ ꓟ ꓖꓶ ꓠꓬ ꓮ ꓘꓶꓸ ꓠꓽ ꓟꓲ ꓙꓲ ꓪ ꓟꓶ ꓥ꓿ ꓜꓯꓽ ꓟꓲ ꓠꓲ ꓠꓽ ꓫꓵ ꓓꓽ ꓠꓴ ꓓꓳ ꓓꓳ ꓟꓶ ꓥ꓿ ꓟꓲ-ꓢꓲ Culture and Tourism International ꓗꓪ ꓠꓯ ꓠꓴ ꓓꓳ ꓓꓳ ꓠꓹ ꓟ ꓠꓬꓲ ꓪ ꓡꓰ ꓪ ꓟꓶ ꓥ꓿ ꓣ-ꓫꓬ ꓗꓪ ꓠꓹ ꓟ ꓕꓲ ꓪ ꓬꓲ ꓣꓳ ꓡꓰ ꓢꓴ ꓪ ꓠꓹ ꓟ ꓠꓬꓲ ꓪ ꓫꓵ ꓥꓳ꓿ ꓮ ꓕꓽ ꓘꓳ-ꓢꓴ-ꓚꓴ ꓐꓯ ꓞꓲ ꓟ ꓠꓲ ꓜꓯꓽ ꓟꓲ ꓠꓲ ꓓꓰꓽ ꓙ ꓬꓲ ꓔ ꓟ ꓖꓳ ꓟ ꓠꓹ ꓟ ꓕꓲ ꓪ ꓡꓰ ꓪ ꓥ ꓙꓰ ꓢꓳ ꓟ ꓥ꓿ ꓔꓯ ꓟ ꓠꓲ ꓠꓲ ꓣꓳ ꓠꓴ ꓑꓬ ꓕꓲ ꓫꓵ ꓪꓯ ꓐꓯ ꓟ ꓖꓳ ꓫꓵ ꓠꓹ ꓟ ꓕꓲ ꓪ ꓡꓰ ꓪ꓿ ꓮ ꓕꓽ ꓬꓲ ꓠꓲ ꓲ-ꓕ-ꓠꓯ-ꓫꓲ-ꓠ ꓗꓪ ꓬꓲ ꓪꓴꓸ ꓑꓬ ꓢꓴ ꓗ ꓡ ꓥꓳ ꓟ ꓥ ꓡꓰ ꓢꓴ꓿ ꓮ ꓕꓽ ꓮ ꓡꓲ ꓠꓲ ꓮ ꓟꓶ ꓠꓬꓲ ꓣꓳ ꓕꓲ ꓪꓰ ꓠꓬ ꓢ-ꓣ ꓩꓲ-ꓫꓵ꓾ ꓢ-ꓣ ꓩꓲ-ꓫꓵ ꓠꓬ ꓣꓳ ꓪ ꓢꓲ ꓗꓪ ꓖꓶ ꓢꓳ ꓥꓳ ꓫꓵ ꓥꓳ꓿ ꓮ ꓟꓶ ꓥ ꓚ ꓔꓲ ꓠꓬ ꓮ ꓟꓶ ꓗꓪ ꓛꓲ ꓠꓬ ꓬꓲ ꓔꓯ ꓥ ꓟꓲ ꓡꓰ ꓟꓳ ꓓꓰ ꓗꓪ ꓡꓰ ꓬꓲ ꓔꓯ ꓥ ꓔꓯ ꓡꓰ ꓧꓳ ꓝꓲ ꓔꓯ ꓬꓲ ꓠꓯ ꓠꓯ ꓑꓲ ꓓꓳ ꓗꓪ ꓠꓯ ꓮ ꓫꓵ ꓪ ꓠꓯ ꓑꓲ ꓓꓳ ꓟꓲ-ꓢꓲ ꓬꓴ-ꓠꓲ-ꓪꓰ-ꓢꓲ ꓗꓪ ꓥ ꓟꓲ ꓬꓲ ꓠꓯ ꓠꓯ ꓑꓲ ꓓꓳ ꓗꓪ ꓙꓳ ꓠꓯ ꓑꓲ ꓓꓳ ꓗꓪ ꓠꓹ ꓟ ꓠꓬꓲ ꓪ ꓦ ꓟ ꓠꓹ ꓟ ꓢ ꓢꓯ-ꓗꓷ ꓣꓳ-ꓠ ꓟ ꓪ꓿ ꓖꓳ ꓟ ꓗꓷ ꓠꓯ ꓬꓰ ꓖꓳ ꓧꓳ ꓡ ꓢꓲ ꓬꓰ ꓖꓳ ꓗꓪ ꓟꓲ-ꓢꓲ ꓘꓳ-ꓛꓳ ꓢ-ꓟ ꓐꓯ ꓟ ꓪ ꓗꓪ ꓔꓯ ꓡꓰ ꓧꓳ ꓔꓯ ꓡꓳ ꓟꓵ ꓕꓱ ꓟꓵ ꓡꓱ ꓙꓲ ꓗꓪ ꓠꓹ ꓟ ꓕꓲ ꓪ ꓡꓰ ꓪ꓿ ꓮ ꓕꓽ ꓗꓪ ꓠꓲ ꓡꓳ ꓟꓵ ꓠꓹ ꓟ ꓕꓲ ꓗꓪ ꓝꓲ ꓠꓲ ꓮ ꓟꓶ ꓞꓲ ꓕꓲ ꓦ ꓟ ꓞꓲ ꓢ ꓠꓬꓲ ꓕꓽ ꓠꓯ ꓬꓲ ꓲ-ꓓꓲ-ꓬ ꓗꓪ ꓘꓳ-ꓫꓬꓴ ꓐꓯ ꓥ ꓟ ꓗꓪ ꓬꓲ ꓡꓲ ꓐꓱ ꓘꓶ ꓙꓳ ꓟ ꓡꓳ ꓒꓱ ꓟ ꓗꓪ ꓲ-ꓕ-ꓠꓯ-ꓫꓲ-ꓠꓴ ꓟꓲ-ꓢꓲ ꓮ-ꓫꓬ ꓖ-ꓡꓳ-ꓐ ꓟꓲ-ꓢꓲ ꓥꓪ ꓖꓳ ꓟ ꓥꓳ꓿ ꓖꓳ ꓟ ꓗꓪ ꓬꓲ ꓔꓯ ꓡꓰ ꓘꓳ ꓠꓹ ꓪ ꓐꓴ ꓖꓬ ꓥ ꓐꓯ ꓟ ꓟ ꓥ ꓪ ꓘꓴ ꓙ ꓮ ꓟ ꓥ ꓡꓳ ꓟꓵ ꓮ ꓙꓲ ꓗꓪ ꓡꓳ ꓟꓵ ꓗꓪ ꓕꓲ ꓛꓲ ꓬꓲ ꓕꓲ ꓪ ꓖꓬ ꓫꓵ ꓥꓳ꓿ ꓮ ꓕꓽ ꓟꓶ ꓬꓲ ꓢ ꓟꓴ ꓚꓴ ꓪ ꓔꓬ ꓪꓴꓸ ꓕꓲ ꓪꓴꓸ ꓟ ꓥ ꓟꓲ ꓟꓲ-ꓢꓲ ꓑꓲ-ꓢꓲ-ꓩꓲ ꓲ-ꓕ-ꓠꓯ-ꓫꓲ-ꓠꓴ ꓖꓳ ꓫꓵ ꓟꓽ ꓓꓳ ꓘꓸ-ꓕꓯ ꓗꓪ ꓒꓲ-ꓡꓲ-ꓒꓲ ꓖꓰ ꓖꓳ ꓮ ꓔꓯ ꓥ ꓠꓴ ꓙꓳ ꓠꓽ ꓔꓯ ꓧꓳ ꓩꓴ ꓪ ꓬꓲ ꓕꓲ ꓠꓬ ꓟ ꓒꓲ-ꓡꓲ-ꓒꓲ ꓗꓪ ꓛꓬ ꓦ ꓐ ꓕꓲ ꓟ ꓛꓲ ꓐꓷ ꓟ ꓥ ꓐꓯ ꓠꓲ ꓫꓬ ꓟ ꓕꓲ ꓡꓰ ꓟ ꓥ ꓡꓲ ꓢꓴ ꓥ ꓟꓲ ꓕꓱ ꓡꓱ ꓫꓵ ꓔꓯ ꓡꓰ ꓧꓳ ꓕꓽ ꓬꓲ ꓜꓴ ꓖꓬ ꓫꓵ ꓟ ꓥ ꓕꓲ ꓣꓳ ꓕꓲ ꓕꓲ ꓔꓯ ꓟ ꓚꓲ ꓠꓬꓲ ꓓꓴ ꓠꓹ ꓪ ꓕꓲ ꓕꓲ ꓗꓷ ꓡ ꓐꓷ ꓢꓴ ꓫꓵ ꓠꓽ ꓟꓯꓻ ꓣꓳ ꓕꓲ ꓔꓬ ꓮ ꓟꓯꓻ ꓣꓳ ꓕꓲ ꓣꓳ ꓕꓲ ꓣꓳ ꓟ ꓪꓳ ꓫꓵ ꓠꓬ ꓟ ꓥ ꓣꓳ ꓠꓽ ꓕꓲ ꓣꓳ ꓕꓲ ꓕꓲ ꓗꓷ ꓩꓴ ꓠꓹ ꓟ ꓠꓬꓲ ꓔ ꓛꓲ ꓔ ꓕꓲ ꓪ ꓓꓰ ꓠꓽ ꓠꓲ ꓮ ꓘꓶ ꓓꓴ ꓙ ꓟꓶ ꓙꓳ ꓮ ꓟꓶ ꓤ ꓥ ꓠꓴ ꓬꓲ ꓤ ꓠꓬꓲ ꓫꓵ ꓟ ꓥ ꓬꓲ ꓤ ꓠꓬꓲ ꓕꓽ ꓠꓲ ꓮ ꓡꓲ ꓢꓴ ꓫꓵꓽ ꓕꓲ ꓟ ꓠꓲ ꓧꓶꓸ ꓕꓯ ꓠꓲ ꓢꓴ ꓟꓳ ꓓꓰ ꓔꓳ ꓙꓳ ꓟ ꓥ ꓲ-ꓕ-ꓠꓯ-ꓫꓲ-ꓠ ꓡꓰ-ꓪ ꓚꓳ ꓐꓳ ꓟ ꓖꓬ ꓕꓽ ꓬꓲ ꓡꓲ ꓢꓴ ꓠꓽ ꓙꓳ ꓗꓲ ꓢꓲ ꓠꓲ ꓮ ꓫꓵ ꓣꓳ ꓠꓽ ꓫꓵ ꓣꓳ ꓗꓳ ꓓꓽ ꓢꓲ ꓔ ꓗꓸ ꓠꓲ ꓮ ꓫꓵ ꓠꓴ ꓣꓳ ꓢꓴ ꓮ ꓔ ꓪꓴꓸ ꓠꓬꓲ ꓔ ꓘꓳ ꓕꓲ ꓐꓯ ꓫꓬꓼ ꓢꓴ ꓗꓷ ꓠꓬ ꓟ ꓥ ꓢꓲ ꓠꓲ ꓥꓪ ꓠꓴ ꓬꓲ ꓤ ꓠꓬꓲ ꓕꓽ ꓠꓽ ꓪꓴꓸ ꓡꓰ ꓟ ꓥ ꓐꓳ ꓔ ꓕꓳ ꓕꓲ ꓣꓳ ꓕꓲ ꓣꓳ ꓗꓷ ꓐꓳ ꓔ ꓛꓲ ꓠꓬꓲ ꓙꓳ ꓔꓯ ꓔꓯ ꓣꓳ ꓫꓵ ꓥꓳ ꓫꓵ ꓪꓴ-ꓢ ꓠꓲ ꓪꓴꓸ ꓡꓰ ꓮ ꓠꓴ ꓑꓲ ꓠꓬ ꓐꓯˍ ꓟ ꓕꓱ ꓡꓱ ꓫꓵ ꓮꓸ ꓞꓲ ꓟꓬꓱ ꓢꓲ ꓬꓲ ꓘꓴꓽ ꓗꓪ ꓟꓲ ꓡꓯꓼ ꓫꓴ ꓫꓵꓽ ꓟ ꓠꓬ ꓡꓯꓼ ꓫꓴ ꓙꓳ ꓕꓱ ꓫꓵꓽ ꓥ꓿ ꓪꓴꓸ ꓠꓬꓲ ꓡꓯꓼ ꓫꓴ ꓟ ꓔꓯ ꓥ ꓠꓴ ꓣꓳ ꓒꓴ ꓔ ꓕꓱ ꓟ ꓥ ꓟꓲ ꓓꓻ ꓡꓲ ꓢꓴ ꓗꓳ ꓡꓳ ꓪ ꓞꓳ ꓡꓯꓸ ꓐꓳ ꓓꓻ ꓢꓴ ꓗꓳ ꓞꓳ ꓡꓯꓼ ꓫꓴ ꓙꓳ ꓞꓳ ꓐꓳ ꓔꓯ ꓛꓲ ꓔꓴ ꓠꓹ ꓟ ꓐꓬꓱ ꓛꓲ ꓔꓴ ꓝꓲ ꓓꓻ ꓪꓴꓸ ꓗꓪ ꓠꓬ ꓪꓴ-ꓢ ꓟꓲ ꓓꓳꓽ ꓛꓲ ꓔꓴ ꓠꓹ ꓟ ꓠꓬꓲ ꓫꓵ ꓕꓲ ꓠꓬ ꓣꓳ ꓡꓲ ꓢꓴ ꓫꓵꓽ ꓟꓲ ꓓꓳꓽ ꓛꓲ ꓔꓴ ꓠꓹ ꓟ ꓐꓰ ꓥꓪ ꓓꓽ ꓕꓲ ꓢꓳꓽ ꓝꓲ ꓜꓴ ꓓꓴ ꓟ ꓟꓲ ꓡꓲ ꓢꓴ ꓐꓲ ꓣꓳ ꓠꓴ ꓢꓯꓼ ꓜꓴ ꓐꓯˍ ꓟ ꓜꓴ ꓟ ꓒꓴ ꓔ ꓟ ꓕꓲ ꓙꓳ ꓥ ꓐꓯ ꓠꓲꓹ ꓫꓵˍ ꓥ ꓠꓴ ꓮ ꓟꓶ ꓕꓯ ꓠꓬ ꓕꓱ ꓡꓱ ꓥꓳ ꓟꓽ ꓥ꓿ ꓥ ꓔꓯ ꓮ ꓟꓶ ꓑꓸ ꓢꓲ ꓗ ꓙꓳˍ ꓟꓽ ꓥ꓿ ꓪꓴꓸ ꓡꓰ ꓮ ꓟꓶ ꓠꓲ ꓕꓲ ꓖꓰ ꓢꓲ ꓡꓲ ꓢꓴ ꓐꓲ ꓣꓳ ꓠꓴ ꓢꓯꓼ ꓜꓴ ꓗꓪ ꓐꓰ ꓧꓳꓹ ꓟꓴ ꓢꓲ ꓠꓲ ꓟꓴ ꓬꓲ ꓢꓯꓼ ꓪ ꓐꓰ ꓠꓬ ꓑꓰ ꓧꓳ ꓑꓳ ꓪꓰ ꓟꓽ ꓥ꓿ ꓮ ꓟꓶ ꓣꓳ ꓡꓲ ꓢꓴ ꓗꓳ ꓡꓳ ꓗꓪ ꓜꓽ ꓠꓬꓲ ꓓꓳ ꓠꓬꓲ ꓣꓳ ꓪꓽ ꓗꓳ ꓡꓳ ꓗꓪ ꓜꓽ ꓠꓬꓲ ꓓꓳ ꓠꓬꓲ ꓞꓳ ꓫꓵꓽ ꓞꓳ ꓫꓵꓽ ꓗꓳ ꓡꓳ ꓗꓪ ꓐꓯ ꓗꓴ ꓟꓽ ꓓ ꓟꓽ ꓥ꓿ ꓮ ꓡꓲ ꓥ ꓡꓳ ꓐꓯ ꓠꓯ 12078 ꓘꓳꓼ ꓢ ꓦ ꓡꓲ ꓦ ꓕꓯ The Voice Journal ꓗꓪ ꓮ ꓡꓲ ꓐꓳ ꓔ ꓕꓽ ꓠꓬ ꓡꓳ ꓟꓵꓽ ꓗꓪ ꓔꓯ ꓠꓲ ꓑꓰ ꓠꓯ 14 ꓟ ꓙꓳˍ ꓟ ꓗꓪ ꓚꓳ ꓠꓲ ꓟꓴ ꓬꓲ ꓢꓯꓼ ꓪ ꓒꓲ ꓬꓰ ꓓꓳ ꓢꓴ ꓠꓽ ꓪ ꓩꓴ ꓛꓲ ꓢꓴ ꓟꓽ ꓓ ꓦꓶ ꓡꓳ ꓠꓴ ꓟ ꓘꓶ ꓚꓲ ꓐꓲ ꓠꓯ ꓥ ꓕꓱ ꓡꓱ ꓐꓳ ꓔ ꓡꓳ꓿ ꓘꓶ ꓚꓲ ꓐꓲ ꓠꓯ ꓳ ꓟꓯꓸ ꓘꓴ ꓗꓪ ꓚꓳ ꓠꓲ ꓘꓶ ꓚꓲ ꓐꓲ ꓠꓯ ꓚꓳ ꓠꓲ ꓡꓳ ꓟꓬꓱ ꓞꓳ ꓚꓳ ꓟꓽ ꓓ ꓦꓶ ꓡꓳ ꓢꓴ ꓟ ꓡꓲ ꓢꓴ ꓥ ꓐꓯ꓿ ꓡꓲ ꓢꓴ ꓠꓽ ꓮꓽ ꓙꓵ ꓢ ꓠꓽ ꓪ ꓕꓲ ꓗꓹ ꓦ ꓟꓽ ꓥ꓾ ꓠꓽ ꓪ ꓕꓲ ꓠꓽ ꓪ ꓕꓲ ꓐꓯ ꓠꓽ ꓮꓽ ꓙꓵ ꓔꓬ ꓟꓽ ꓙꓬ ꓐꓳ ꓟꓽ ꓥ꓿ ꓔꓯ ꓗꓹ ꓠꓽ ꓪ ꓕꓲ ꓗꓹ ꓟꓽ ꓙꓲ ꓙꓳ ꓟꓽ ꓥ꓿ ꓮ ꓐꓳ ꓗꓪ ꓠꓽ ꓪ ꓡꓲ ꓤ ꓪ ꓐꓰ ꓗꓷ ꓛꓲ ꓟꓲ ꓛꓳ ꓫꓬꓹ ꓠꓽ ꓪ ꓛꓳ ꓗꓹ ꓦ ꓐ ꓘꓶ ꓙꓬ ꓐꓯ ꓛꓳ ꓫꓬꓹ ꓠꓽ ꓪ ꓕꓲ ꓤ ꓗꓷ ꓦ ꓐꓯ ꓠꓽ ꓟ ꓥ꓿ ꓮ ꓕꓽ ꓙꓬ ꓬꓲ ꓚꓬ ꓠꓲ ꓥꓪ ꓢꓶ ꓟꓳ ꓟ ꓥ꓿ ꓮ ꓐꓯ ꓟ ꓠꓽ ꓟꓽ ꓙꓲ ꓢꓲ ꓓꓳ ꓟꓲ ꓓꓳ ꓛꓬ ꓠꓽ ꓐꓱ ꓫꓬ ꓟ ꓥ꓿ ꓳ ꓐꓯ ꓠꓽ ꓠꓲ ꓗꓷ ꓛꓲ ꓐꓲ ꓠꓯ ꓘꓳ ꓗꓪ ꓡꓲ ꓢꓴ ꓠꓽ ꓪ ꓕꓲ ꓐꓯ ꓮ ꓗꓪ ꓡꓲ ꓢꓴ ꓮ ꓔꓯ ꓔꓯ ꓧꓳ ꓠꓽ ꓪ ꓕꓲ ꓟ ꓗꓪ ꓥ ꓢꓶ ꓖꓽ ꓟ ꓓꓰ ꓗꓷ ꓡꓲ ꓢꓴ ꓠꓬ ꓥ ꓐꓳ ꓟꓳ ꓗꓷ ꓠꓬ ꓟꓽ ꓙꓲ ꓠꓽ ꓗꓷ ꓠꓬ ꓥ ꓟ ꓖꓳ ꓫꓵ ꓡꓲ ꓟꓳ ꓘꓹ ꓖꓳ ꓫꓵ ꓔꓯ ꓠꓯ ꓗꓷ ꓠꓬ ꓥ꓿ ꓳ ꓗꓪ ꓔꓯ ꓧꓳ ꓔꓯ ꓠꓽ ꓪ ꓕꓲ ꓟ ꓪ ꓥ ꓢꓶ ꓔ ꓡꓳ ꓟꓳ ꓗꓹ ꓖꓳ ꓫꓬ ꓥ ꓔ ꓠꓯꓹ ꓪ ꓦ ꓐꓳ ꓠꓴ ꓮ ꓪ ꓕꓲ ꓪ ꓗꓷ ꓬ ꓠꓽ ꓠꓽ ꓗꓪ ꓫꓵꓻ ꓟ ꓡꓰ ꓮ ꓔꓳ ꓡꓯꓼ ꓙ ꓬꓲ ꓜꓴ ꓜꓴ ꓫꓬ ꓥ ꓠꓽ ꓗꓪ ꓟꓽ ꓙꓲ ꓟ ꓖꓬ ꓫꓵ ꓫꓵꓻ ꓟ ꓕꓲ ꓪꓴꓸ ꓠꓬꓲ ꓬꓲ ꓜꓴ ꓬꓲ ꓜꓴ ꓡꓰ ꓢꓲ ꓥꓪ ꓕꓲ ꓬꓲ ꓬꓰ ꓬꓲ ꓬꓰ ꓖꓬ ꓫꓬ ꓡꓰ ꓟ ꓥ ꓕꓱ ꓡꓱ ꓫꓵ ꓥꓪ ꓫꓵ ꓮ ꓤ ꓤ ꓠꓬ ꓮ ꓕꓽ ꓥ ꓡꓳ ꓟꓳ ꓘꓹ ꓕꓽ ꓘꓹ ꓕꓲ ꓥ ꓠꓬ ꓥ ꓣꓲ ꓢꓲ ꓫꓵ ꓪ ꓡꓰ ꓢꓲ ꓫꓵ ꓠꓬ ꓕꓲ ꓐꓯ ꓢꓴ ꓡꓰ ꓕꓲ ꓦ ꓣꓳ ꓠꓬ ꓔꓴ ꓠꓲ 55% ꓫꓵ ꓟ ꓠꓽ ꓠꓲ 30 ꓘꓳ ꓟ ꓠꓬ ꓔ ꓕꓲ ꓐꓶ ꓛꓲ ꓕꓯ ꓢꓲ ꓟ ꓠꓯ 30 ꓘꓳ ꓟ ꓫꓬ ꓫꓵ ꓖꓴ ꓫꓵ ꓞꓳ ꓡꓰ ꓟ ꓐꓲ ꓫꓬ ꓟ ꓮ ꓟ ꓥ ꓞꓳ ꓘꓹ ꓕꓲ ꓘꓹ ꓡꓰ ꓥ ꓮ ꓔꓯ ꓣꓲ ꓢꓲ ꓫꓵ ꓠꓴ ꓟ ꓮ ꓔꓯ ꓗꓸ ꓠꓯ ꓠꓯ ꓮ ꓙꓵ ꓐꓯ ꓟ ꓗꓴ ꓟ ꓥ ꓮ ꓔꓯ ꓡꓳ ꓟꓵ ꓡꓳ ꓟꓵ ꓮ ꓙꓵ ꓡꓲ ꓢꓴ ꓗꓳ ꓡꓳ ꓐꓯ ꓟ ꓡ ꓞꓳ ꓕꓲ ꓦ ꓣꓳ ꓙꓳ 50 ꓣꓳ ꓟ ꓠꓽ ꓮ ꓡ 30 ꓘꓳ ꓟ ꓐꓲ ꓡ ꓫꓵ ꓖꓴ ꓟ ꓢꓷ ꓐꓲ ꓡ ꓠꓯ ꓟ ꓥ ꓜꓲꓻ ꓠꓬ ꓔꓴ ꓡ ꓐꓱ ꓫꓵ ꓕꓱ ꓟ ꓠꓽ ꓠꓲꓹ ꓐꓯ ꓫꓵ ꓟꓽ ꓥ꓿ ꓕꓱ ꓡꓱ ꓢꓲ ꓤ ꓠꓬꓲ ꓓꓳ ꓠꓬ ꓟ ꓫꓱꓹ ꓕꓱ ꓟ ꓓꓳ ꓡ ꓟ ꓗꓪ ꓐꓰ ꓟꓽ ꓥ꓿ ꓮꓽ ꓙꓵ ꓐꓯ ꓖꓴ ꓪ꓿ ꓦꓲ ꓢꓲ ꓟ ꓙꓳ ꓢꓴ ꓓꓲ-ꓪꓳ-ꓢꓲ ꓐꓯ ꓠꓽ ꓧꓶꓸ ꓕꓯ ꓠꓽ ꓣꓳ ꓟꓽ ꓥ꓿ ꓦꓲ ꓢꓲ ꓒꓽ ꓦꓲ ꓢꓲ ꓟ ꓧꓹ ꓧꓳ ꓫꓵꓽ ꓠꓽ ꓣꓳ ꓑ ꓡꓰ ꓟꓽ ꓑ ꓙꓽ ꓠꓬꓲ ꓧꓪ ꓒꓵꓽ ꓟꓽ ꓥ ꓙꓳ ꓟꓽ ꓥ꓿ ꓣꓳ ꓟꓲ ꓗꓪ ꓙꓳ ꓟꓽ ꓙꓳ ꓡꓯ꓿ ꓮ ꓟꓶ ꓠꓽ 40% 50% ꓬꓰ ꓐꓳ ꓓꓯ ꓓꓯ ꓠꓬ ꓟꓽ ꓓ ꓟ ꓓꓲ-ꓪꓳ-ꓢꓲ ꓒꓬꓱꓼ ꓡ ꓟ ꓕꓱ ꓟ ꓠꓬ ꓡꓰ ꓥ ꓣꓳ ꓦꓲ ꓢꓲ ꓟ ꓛꓬ ꓗꓷ ꓦꓲ ꓠꓬ ꓞꓲ ꓓꓳ ꓔ ꓦꓲ ꓢꓲ ꓒꓽ ꓡꓰ ꓟꓽ ꓥ꓿ ꓮꓸ ꓫꓵ ꓩꓲ-ꓡꓲ ꓙꓳ ꓖꓳ ꓟꓽ ꓥ꓿ ꓦ ꓟꓽ ꓘꓶꓽ ꓦ ꓠꓬ ꓠꓬ ꓞꓲ ꓡꓰ ꓕꓲ ꓗꓪ ꓟꓽ ꓓꓳ ꓥ ꓠꓬ ꓙꓬ ꓫꓵ ꓠꓲ ꓪꓴꓽ ꓔꓳ ꓫꓵ ꓫꓵ ꓗ ꓬ ꓐꓯ ꓕꓲ ꓦꓲ ꓢꓲ ꓟ ꓣꓱꓽ ꓤ ꓣꓱꓽ ꓠꓬ ꓕꓲ ꓦꓲ ꓒꓴ ꓟꓽ ꓥ꓿ ꓦꓲ ꓢꓲ ꓟ ꓠꓬ ꓟꓽ ꓓꓳ ꓙ꓾ ꓦꓲ ꓢꓲ ꓒꓽ ꓟꓽ ꓓꓳ ꓙ꓾ ꓮ ꓐ ꓟꓽ ꓓꓳ ꓙ꓿ ꓮ ꓕꓯ ꓛꓲ ꓟꓯꓼ ꓐꓯ ꓫꓵ ꓟꓽ ꓙꓳ ꓖꓳ ꓟꓽ ꓥ꓿ ꓠꓴ ꓠꓲꓹ ꓐꓯ ꓫꓵ ꓟꓽ ꓙꓳ ꓖꓳ꓿ ꓔꓳ ꓡꓱ ꓫꓵ ꓠꓲ ꓟ ꓔꓳ ꓡꓱ ꓫꓵ ꓥꓳ ꓟꓽ ꓥ꓿ ꓖꓳ ꓟ ꓐꓳ ꓓꓴ ꓠꓲ ꓔꓳ ꓡꓱ ꓫꓵ ꓡꓳ ꓟꓲ ꓥꓪ ꓐꓯ ꓕꓽ ꓢꓳ ꓬꓲ ꓮ ꓟ ꓬꓰ ꓠꓯ ꓐꓰ ꓟꓯꓼ ꓠꓽ ꓠꓬ ꓮ ꓘꓶꓸ ꓙꓳ ꓠ ꓔ ꓟ ꓟꓽ ꓥ꓿ ꓬꓲ ꓝꓲꓸ ꓞꓲ ꓗꓪ ꓛꓲ ꓪꓽ ꓡꓲ ꓢꓴ ꓗꓳ ꓡꓳ ꓗꓪ ꓖꓳ ꓡꓱ ꓕꓲ ꓟ ꓐꓱ ꓶ ꓠꓴ ꓪꓽ ꓓꓴ ꓙꓽ ꓛꓲ ꓪꓽ ꓘꓴ ꓔ ꓥꓪ ꓠꓴ ꓡꓲ ꓢꓴ ꓐꓲ ꓣꓳ ꓠꓴ ꓞꓳ ꓗꓪ ꓠꓬ ꓮ ꓟꓶ ꓞꓲ ꓠꓯꓸ ꓚꓳ ꓠꓲ ꓟꓽ ꓥ ꓖꓬ ꓮ ꓟꓶ ꓟꓬꓲ ꓟꓳ ꓖꓶ ꓫꓬ ꓚꓳ ꓟꓳ ꓖꓳ ꓗꓪ ꓙ ꓫꓸ ꓐꓲ ꓠꓯ ꓗꓪ ꓧꓶꓸ ꓕꓯ ꓖꓬ ꓥꓪ ꓠꓴ ꓛꓲ ꓐꓳ ꓖꓬ ꓢꓲ ꓠꓲ ꓟꓽ ꓓ ꓟ ꓠꓯ ꓞꓳ ꓡꓰ ꓪꓴ ꓔꓯ ꓟꓽ ꓥ ꓐꓳ ꓬꓲ ꓢꓯꓼ ꓪ ꓑꓲ ꓠꓬ ꓐꓰ ꓦꓳ ꓐꓳ ꓐꓰ ꓬꓲ ꓠꓹ ꓟꓳ ꓐꓱ ꓮ ꓫꓵ ꓥꓪ ꓠꓴ ꓟꓽ ꓙꓲ ꓠꓽ ꓪ ꓔꓯ ꓧꓪ ꓬꓰ ꓖꓳ ꓪ ꓗꓯ ꓠꓯ ꓠꓲ ꓘꓶ ꓛꓲ ꓐꓲ ꓠꓯ ꓖꓽ ꓟꓽ ꓓꓬ ꓕꓲ ꓡꓰ ꓖꓳ ꓓꓳ ꓕꓲ ꓬꓲ ꓔꓬ ꓥ꓿ ꓮ ꓔꓯ ꓥꓪ ꓠꓴ ꓟꓶ ꓢꓯꓼ ꓙꓳ ꓕꓯ ꓥ ꓓꓯ ꓠꓲ ꓟꓽ ꓥ ꓞꓳ ꓡꓰ ꓖꓶ ꓢ ꓢ ꓡꓰ ꓡ ꓪ ꓓꓻ ꓟꓽ ꓥ꓿ ꓮ ꓡꓲ ꓠꓲ ꓤ ꓠꓬꓲ ꓓꓳ ꓜꓳꓽ ꓜꓳꓽ ꓟ ꓔꓯ ꓥꓪ ꓡ ꓘꓶꓸ ꓟꓽ ꓣꓳ ꓕꓲ ꓜꓳꓽ ꓪ ꓒꓲ ꓡ ꓟꓽ ꓓ ꓖꓳ ꓜꓳꓽ ꓪ ꓜꓳꓽ ꓟ ꓠꓽ ꓠꓽ ꓖꓴ ꓟꓽ ꓠꓽ ꓡ꓿ ꓮ ꓡꓲ ꓥ ꓟꓽ ꓓ ꓣꓳ ꓚꓲ ꓓꓴ ꓟ ꓠꓬ ꓮ ꓟ ꓟꓽ ꓜꓽ ꓟꓽ ꓓꓳ ꓢꓴ ꓖꓳ ꓓꓴ ꓜꓳꓽ ꓟ ꓪꓴꓸ ꓜꓳꓽ ꓟ ꓐꓱ ꓶ ꓮ ꓕꓲ ꓗ ꓠꓽ ꓠꓲ ꓪꓽ ꓢꓲ ꓠꓲ ꓥꓪ ꓠꓴ ꓗꓪ ꓙꓳ ꓟꓲ ꓬꓲ ꓓꓴ ꓙꓳ ꓡꓰ ꓡꓰ ꓢꓴ ꓗꓳ ꓡꓳ ꓗꓪ ꓕꓱ ꓡꓱ ꓗꓷ ꓡꓰ ꓔꓬ ꓟ ꓪꓴꓸ ꓕꓲ ꓠꓴ ꓪꓽ ꓟꓲ ꓐ ꓡ ꓟ ꓕꓲ ꓫꓴ ꓢꓲ ꓠꓲ ꓟꓽ ꓙꓽ ꓢꓲ ꓗꓪ ꓠꓴ ꓪꓽ ꓟꓲ ꓟꓽ ꓥ ꓪꓽ ꓘꓴ ꓙ ꓟꓽ ꓥ ꓐꓯ ꓠꓴ ꓟ ꓮ ꓡꓲ ꓡꓰ ꓟꓶ ꓠꓬ ꓖꓳ ꓡꓱ ꓟꓽ ꓥ꓿ ꓔꓯ ꓬꓲꓻ ꓙꓽ ꓢꓲ ꓠꓲ ꓣꓳ ꓫꓴ ꓗꓳ ꓡꓳ ꓗꓪ ꓔꓱ ꓡꓱ ꓫꓵ ꓤ ꓠꓬꓲ ꓓꓳ ꓢꓴ ꓔꓱ ꓫꓵ ꓢꓴ ꓛꓲ ꓢꓴ ꓟꓶ ꓟꓽ ꓥ꓿ ꓮ ꓘꓶꓸ ꓓꓳ ꓡ ꓔꓬ ꓠꓯ ꓟꓲ ꓙꓬ ꓢꓲ ꓗꓪ ꓘꓳ ꓢꓴ ꓗꓪ ꓧꓳꓹ ꓟꓴ ꓢꓴ ꓡꓰ ꓠꓲ ꓙꓳ ꓡ ꓡꓰ ꓐꓰ ꓟꓽ ꓘꓴ ꓟꓽ ꓥ꓿ ꓠꓽ ꓥ ꓬꓲ ꓕꓲ ꓗꓪ ꓧꓳꓹ ꓟꓴ ꓢꓴ ꓡꓰ ꓙꓳ ꓡ ꓡꓰ ꓐꓰ ꓟꓽ ꓘꓴ ꓕꓲ ꓡꓰ ꓗꓪ ꓛꓲ ꓙꓬ ꓫꓸ ꓠꓹ ꓟ ꓝꓲ ꓗꓪ ꓦꓬꓼ ꓠꓬꓲ ꓟ ꓗꓪ ꓛꓲ ꓬꓰ ꓥ꓿ ꓪꓴꓸ ꓡꓰ ꓠꓬꓲ ꓡꓯꓼ ꓫꓵ ꓪꓽ ꓘꓴ ꓙ ꓐꓯ ꓐꓯ ꓠꓲ ꓫꓸ ꓡꓳ꓿